ꓙꓲ-ꓢꓴ ꓧꓪꓸ ꓧꓪ ꓪꓴ-ꓢ ꓔꓯ ꓫꓬꓹ ꓟꓳ ꓠꓬꓲꓸ ꓠꓬꓲ ꓢꓲ ꓒꓽ ꓬꓯꓼ ꓠꓬꓲ ꓕꓱ ꓕꓲ ꓠꓬꓲ ꓗꓪ ꓧꓪꓸ ꓧꓪ ꓐꓰ ꓢꓯꓸ ꓔꓬ ꓟꓶˍ ꓠꓬꓲ ꓪꓴ-ꓢ ꓔꓯ ꓫꓬꓹ ꓟꓳ꓿ ꓠꓻ ꓢꓴ ꓒꓬꓽ ꓢꓴˍ ꓟꓲ ꓙꓳˍ ꓥꓳ꓾ ꓟꓽ ꓠꓸ ꓟ ꓒꓬꓽ ꓔꓬ ꓢꓴˍ ꓟꓲ ꓙꓳˍ ꓥꓳ꓿ ꓮꓽ ꓙꓵ ꓟ ꓠꓬ ꓪꓴ-ꓢ ꓗꓪ ꓐꓰ ꓡꓻ ꓟ ꓥꓳ꓿ ꓪꓴ-ꓢ ꓡꓰ ꓣꓳ ꓔꓯ ꓢꓯꓸ ꓔꓬ ꓝꓲˍ ꓠꓬꓲ ꓪꓴ-ꓢ ꓔꓯ ꓫꓬꓹ ꓟꓳ꓿ ꓗꓪ ꓕꓲ ꓠꓬꓲ ꓘꓶꓽ ꓘꓴ ꓡꓯ ꓥ꓿ ꓥꓪ ꓠꓴꓽ ꓔꓯ ꓠꓲꓹ ꓠꓴ ꓢꓲ ꓐꓹ ꓐ ꓠꓴ ꓔꓯ ꓫꓬꓹ ꓟꓳ꓿ ꓠꓬꓲꓸ ꓠꓬꓲ ꓢꓲ ꓒꓽ ꓠꓴ ꓐꓯ ꓘꓶꓽ ꓗꓪ ꓐꓰ ꓥꓪ ꓠꓴꓽ ꓙꓻ ꓡꓯꓽ ꓘꓳˍ ꓔꓯ ꓢꓲ ꓒꓽ ꓠꓴ ꓦ ꓥꓪ ꓠꓴꓽ ꓐꓰ ꓕꓲ ꓪꓽ ꓔꓬ ꓢꓲ ꓠꓬꓲ ꓠꓴ ꓐꓯ ꓘꓶꓽ ꓥꓪ ꓠꓴꓽ ꓙꓽ ꓜꓲꓼ ꓐ ꓡ ꓠꓹ ꓟ ꓠꓲꓹ ꓟ ꓗꓹ ꓘꓶꓽ ꓠꓴ ꓡꓰ ꓒꓴ ꓖꓶ ꓡꓯ꓿ ꓫꓸ ꓕꓱˍ ꓟ ꓣꓱꓽ ꓬꓰˍ ꓟ ꓮꓽ ꓙꓵ ꓗꓪ ꓢꓲ ꓒꓽ ꓠꓴ ꓡꓰ ꓥꓪ ꓠꓴꓽ ꓔꓯ ꓖꓳ ꓟꓳꓸ ꓖꓶ ꓡꓯ꓾ ꓚꓱꓹ ꓧꓳꓽ ꓖꓶ ꓡꓯ꓾ ꓬꓰ-ꓢꓴ ꓟꓲ ꓗꓪ ꓐꓰ ꓓꓰꓽˍ ꓥꓳ꓿ ꓮ ꓒꓬꓱꓼ ꓡ ꓝꓲ꓿ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓘꓳ ꓠꓲꓹ ꓫꓵ ꓟ ꓟꓸ ꓟꓲ ꓠꓬ ꓡ ꓞꓳ ꓫꓵꓼ ꓕꓱ ꓡꓱ ꓐꓯˍ ꓟ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓡꓳ꓿ ꓡ ꓞꓳ ꓫꓵꓼ ꓐꓯˍ ꓟ ꓠꓬ ꓡ ꓞꓳ ꓬꓲ ꓫꓵꓼ ꓕꓲ ꓣꓳ ꓕꓱ ꓡꓱ ꓐꓯ ꓔ ꓟ ꓡꓰ ꓙꓳˍ ꓥ ꓥ꓿ ꓬꓲ ꓫꓵꓼ ꓕꓲ ꓣꓳ ꓒꓬꓱꓼ ꓡ ꓟ ꓕꓱ ꓟ ꓔꓯ ꓟꓳꓸ ꓐꓯ ꓔꓬ ꓟ ꓥꓳ꓿ ꓟꓸ ꓟꓲ ꓗꓪ ꓡꓳꓸ ꓠꓬꓲ ꓕꓯ ꓡ ꓞꓳ ꓫꓵꓼ ꓔꓯ ꓟꓳꓸ ꓐꓯ ꓔ ꓟ ꓢ ꓖ ꓟꓸ ꓟꓲ ꓝꓲꓸ ꓢ ꓖ ꓣꓳ ꓕꓱ ꓡꓱ ꓡꓳꓸ ꓟꓳˍ ꓥ ꓥ꓿ ꓬꓲ-ꓩꓴ-ꓢꓳ ꯊꓳ ꓶ 2 ꓕꓱ 15 ꓗꓪˍ ꓟꓲ ꓐꓯ ꓗꓷ ꓔ꓾ 4 ꓕꓱ 24 ꓗꓪˍ ꓟꓲ ꓐꓯ ꓔ꓾ ꓗꓳ-ꓡꓳ-ꓫꓲ 3 ꓕꓱ 10 ꓝꓲꓸ ꓗꓪˍ ꓟꓲ ꓐꓯ ꓔ ꓥ꓿ ꓖꓳ ꓡꓱ ꓠꓬꓲ ꓡ ꓞꓳ ꓫꓵꓼ ꓕꓯ ꓟ ꓔꓯ ꓟꓳꓸ ꓣꓳ ꓢꓪꓸ ꓕꓯ ꓬꓲ ꓕꓲ ꓟꓳꓼ ꓢ ꓘꓶꓽ ꓗꓪ ꓐꓰ ꓢꓴ ꓙꓻ ꓡꓯꓽ ꓘꓳ ꓠꓲꓹ ꓫꓵˍ ꓡꓳ꓿ ꓬꓲ ꓪꓴꓸ ꓕꓲ ꓘꓶꓽ ꓠꓬ ꓬꓲ ꓪꓴꓸ ꓟ ꓡ ꓞꓳ꓾ ꓠꓬꓲꓽ ꓘꓶꓽ ꓕꓲ ꓘꓶꓽ ꓠꓬ ꓡ ꓞꓳ ꓡꓱꓼ꓾ ꓢ ꓘꓶꓽ ꓕꓲ ꓘꓶꓽ ꓠꓬ ꓡ ꓞꓳ ꓫꓵꓼ ꓐꓯˍ ꓟ ꓗꓪ ꓐꓰ ꓢꓴ ꓙꓻ ꓡꓯꓽ ꓘꓳ ꓠꓲꓹ ꓫꓵˍ ꓡꓳ꓿ ꓬꓲ ꓪꓴꓸ ꓟ ꓡ ꓞꓳ ꓐꓯˍ ꓟ ꓕꓱ ꓟ ꓠꓬ ꓪꓴ-ꓢ ꓡꓰ ꓚꓰꓼ ꓔ ꓟ ꓡ ꓞꓳ ꓔꓯ ꓐꓯ ꓔꓬ ꓥ꓿ ꓬꓲ ꓚꓰ ꓪꓴꓸ 1 ꓕꓱ 27 ꓗꓪ ꓐꓯˍ ꓕꓯ ꓪꓴ-ꓢ ꓬꓲ ꓒꓬꓱꓽ ꓔꓯ ꓔꓯꓺ ꓢꓲ ꓚꓰꓼ ꓥꓳ ꓕꓱ ꓡꓱ ꓐꓯˍ ꓥ꓿ ꓪꓴ-ꓢ ꓐꓯˍ ꓟ ꓕꓱ ꓕꓲ ꓘꓶꓽ ꓠꓬ ꓐꓹ ꓐ ꓪꓴ-ꓢ꓾ ꓜꓽ ꓔꓲ ꓪꓴ-ꓢ꓾ ꓢꓲꓽ ꓫꓬ ꓟ ꓦ ꓪꓴ-ꓢ ꓔꓯ ꓖꓴˍ ꓟ ꓐꓯ ꓘꓶꓽ ꓕꓲ ꓘꓶꓽ ꓥ꓿ ꓖꓳ ꓡꓱ ꓠꓬꓲ ꓪꓴ-ꓢ ꓡꓰ ꓬꓲ ꓪꓴꓸ ꓬꓲ ꓚꓰ ꓡ ꓞꓳ ꓔꓯ ꓚꓰꓼ ꓕꓽ ꓠꓬ ꓪꓴ-ꓢ ꓬꓲ ꓒꓬꓱꓽ ꓔꓯ ꓔꓯꓺ ꓔ ꓡꓳ ꓐꓯˍ ꓠꓬ ꓐꓹ ꓐ ꓪꓴ-ꓢ ꓬꓲ ꓒꓬꓱꓽ ꓔꓯˍ ꓟꓲ ꓔꓯꓺ ꓔ꓾ ꓬꓰ-ꓢꓴ ꓒꓬꓱꓽ ꓔꓯˍ ꓟꓲ ꓔꓯꓺ ꓔ꓾ ꓢꓲꓽ ꓫꓬ ꓟ ꓦ ꓒꓬꓱꓽ ꓔꓯˍ ꓟꓲ ꓔꓯꓺ ꓔ꓾ ꓢ ꓣꓳ ꓕꓲ ꓗꓳꓹ ꓓꓵꓽ ꓟ ꓪꓴ-ꓢ ꓬꓲ ꓒꓬꓱꓽ ꓔꓯ ꓔꓯꓺ ꓢꓲ ꓚꓰꓼ ꓔ ꓟ ꓥ ꓡꓳ꓿ ꓖꓳ ꓡꓱ ꓠꓬꓲ ꓬꓲ ꓚꓰ ꓪꓴꓸ 1 ꓕꓱ 26 ꓗꓪ ꓡꓳꓸ ꓠꓬꓲ ꓕꓯ ꓠꓬ ꓖꓪꓽ ꓙꓱ ꓡꓯꓽ ꓘꓳˍ ꓥ ꓥ꓿ ꓡ ꓞꓳ ꓚꓰꓼ ꓠꓹ ꓟ ꓐꓱ ꓶ ꓣꓳ ꓒꓬꓱꓽ ꓔꓯ ꓔꓯꓺ ꓢꓲ ꓠꓬꓲ ꓡ ꓞꓳ ꓚꓰꓼ ꓡꓯ ꓐꓯˍ ꓟ ꓪꓴ-ꓢ ꓠꓬ ꓕꓱ ꓡꓱ ꓖꓪꓽ ꓙꓱ ꓡꓯꓽ ꓘꓳˍ ꓥ꓿ ꓖꓪ ꓙꓱ ꓡꓯꓽ ꓘꓳˍ ꓟ ꓡꓰ ꓟꓽ ꓞꓲ ꓬꓲ ꓒꓬꓱꓽ ꓔꓯ ꓔꓯꓺ ꓢꓲ ꓚꓰꓼ ꓠꓹ ꓟ ꓖꓪ ꓙꓱˍ ꓟ ꓡꓰ ꓟꓽ ꓞꓲ ꓟꓬꓱꓽ ꓐꓬꓱꓼ ꓘꓶꓽ ꓥ ꓟꓲ ꓖꓪ ꓙꓱ ꓡꓯꓽ ꓘꓳˍ ꓥ ꓥ꓿ ꓡ ꓞꓳ ꓕꓱ ꓟ ꓚꓰꓼ ꓗꓷ ꓠꓬ ꓮꓸ ꓫꓵ ꓟꓬꓱꓽ ꓬꓲꓼ ꓝꓲ ꓓꓴ ꓥ ꓐꓯˍ ꓟ ꓖꓪ ꓙꓱ ꓡꓯꓽ ꓘꓳˍ ꓟ ꓗꓪ ꓐꓯˍ ꓟ ꓠꓬꓲ 29 ꓝꓲꓸ ꓗꓪ ꓐꓯˍ ꓟ ꓠꓬ ꓚꓰꓼ ꓔ ꓡꓳ ꓫꓵꓽ ꓢꓯꓹ ꓫꓵꓽ ꓢꓯꓹ ꓙꓵꓽ ꓥꓪꓸ ꓫꓵꓽ ꓥꓪꓸ ꓙꓵꓽ ꓟꓵꓽ ꓪꓴꓽ ꓗꓪ ꓟ ꓠꓬ ꓬꓲ ꓫꓵꓽ ꓬꓲ ꓙꓵꓽ ꓮꓽ ꓙꓵ ꓔꓯ ꓗꓪꓽ ꓫꓵꓽ ꓢꓴ ꓡꓳꓸ ꓢꓴ ꓔꓱꓹ ꓠꓬꓲ ꓢꓴ ꓟꓬꓱꓽ ꓐꓬꓱꓼ ꓘꓶꓽ ꓕꓱ ꓟ ꓖꓶˍ ꓥꓳ ꓐꓯˍ ꓟ ꓕꓱ ꓡꓱ ꓐꓯ ꓔ ꓥ ꓥ꓿ 28 ꓝꓲꓸ ꓗꓪˍ ꓟꓲ ꓐꓯ ꓔ ꓥ ꓥ꓿ ꓬꓲ ꓚꓰ ꓪꓴꓸ ꓕꓲ ꓕꓱ 28 ꓝꓲꓸ ꓗꓪ ꓐꓯˍ ꓟ ꓠꓬ ꓶꓻ ꓥꓳ ꓙꓱꓽ ꓖꓶˍ ꓥ ꓓꓴ ꓡ ꓞꓳ ꓔꓯ ꓚꓰꓼ ꓗꓷ ꓕꓯ ꓪꓴ-ꓢ ꓬꓲ ꓒꓬꓱꓽ ꓔꓯ ꓔꓯꓺ ꓢꓲ ꓚꓰꓼ ꓗꓷ ꓕꓯ ꓶꓻ ꓥꓳ ꓙꓱꓽ ꓖꓶˍ ꓥ꓿ ꓶꓻ ꓥꓳ ꓙꓱꓽ ꓗꓷ ꓗꓸ ꓠꓯꓸ ꓕꓵꓼ ꓪꓽˍ ꓟꓲ ꓖꓶˍ ꓕꓵꓼ ꓪꓽ ꓠꓬ ꓮꓸ ꓫꓵ ꓖꓶˍ ꓥ ꓐꓯˍ ꓕꓯ ꓟꓬꓽ ꓡ ꓐꓶꓻ ꓡ ꓝꓲ ꓓꓴ ꓪꓴ-ꓢ ꓡꓰ ꓚꓰꓼ ꓔ ꓟ ꓡ ꓞꓳ ꓡꓰ ꓐꓰ ꓗꓹ ꓟ ꓟꓬꓽ ꓡ ꓐꓶꓻ ꓡ ꓝꓲ ꓟꓲ ꓠꓯ ꓗꓪ ꓐꓲ ꓡꓰ ꓝꓲ꓿ ꓖꓳ ꓡꓱ ꓢꓲ ꓠꓬꓲ ꓪꓴ-ꓢ ꓡꓰ ꓚꓰꓼ ꓔ ꓟ ꓢꓯꓸ ꓫꓵꓽ ꓢꓯꓸ ꓙꓵꓽ ꓥ ꓕ ꓑꓳꓸ ꓕꓯꓽ ꓢꓲ ꓙꓵꓽ ꓪ ꓣꓱꓽ ꓕꓱ ꓡꓱ ꓐꓯ ꓔ ꓥ꓿ ꓙꓵꓽ ꓪ ꓗꓷ ꓖꓶ ꓔ ꓫꓵꓽ ꓪꓴ-ꓢ ꓔꓯ ꓟꓳꓸ ꓐꓯ ꓠꓬ ꓣꓱꓽ ꓙ ꓢꓴ꓾ ꓟꓲ ꓠꓯ ꓔꓯ ꓟꓳꓸ ꓐꓯ ꓠꓬ ꓙꓵꓽ ꓢꓴ ꓕꓱ ꓡꓱ ꓬꓰ ꓠꓹ ꓟ ꓟꓬꓱꓽ ꓐꓬꓱꓼ ꓘꓶꓽ ꓖꓶ ꓔ꓿ ꓖꓳ ꓢꓲ ꓟꓬꓽ ꓡ ꓐꓶꓻ ꓡ ꓠꓹ ꓟ ꓟꓲ ꓶꓻ ꓥꓳ ꓙꓱꓽ ꓖꓶ ꓔ ꓥ꓿ ꓬꓲ ꓚꓰ ꓪꓴꓸ ꓕꓲ ꓕꓱ 31 ꓗꓪ ꓡꓳꓸ ꓠꓬꓲ ꓕꓯ ꓪꓴ-ꓢ ꓡꓰ ꓚꓰꓼ ꓔ ꓟ ꓡ ꓞꓳ ꓐꓰ ꓚꓰꓼ ꓔ ꓟ ꓥ ꓕ ꓑꓳꓸ ꓡꓰ ꓕꓲ ꓫꓵꓽ ꓔꓯ ꓡꓳꓸ ꓠꓬꓲ ꓥ ꓟꓲ ꓪꓴ-ꓢ ꓠꓲꓹ ꓒꓴˍ ꓥ ꓙꓳ꓿ ꓪꓴ-ꓢ ꓡꓰ ꓐꓯ ꓠꓬ ꓙꓲˍ ꓡꓳ ꓐꓯ ꓫꓵ꓿ ꓮ ꓡꓲ ꓕꓲ ꓫꓵꓽ ꓟ ꓟꓲ ꓪꓴ-ꓢ ꓒꓬꓱꓽ ꓕꓯ ꓗꓪ ꓙꓲˍ ꓟ ꓡꓰ ꓥ ꓫꓵ꓿ ꓮꓸ ꓫꓵ ꓑꓶꓸ ꓓꓴ ꓙꓲˍ ꓡꓳ ꓐꓯ ꓕꓯ ꓝꓴꓲ ꓟꓽ ꓙꓳˍ ꓟ ꓠꓯꓸꓼ ꓗꓪ ꓚꓰꓼ ꓗꓷ ꓔ ꓫꓵꓽ ꓥ ꓥ꓿ ꓠꓻ ꓓꓴ ꓒꓬꓽ ꓓꓴˍ ꓟꓲ ꓟꓽ ꓙꓳ꓾ ꓘꓶꓻ ꓡꓶꓽ ꓓꓴˍ ꓟꓲ ꓟꓽ ꓙꓳ꓾ ꓢꓲꓽ ꓢꓲꓽ ꓫꓬ ꓫꓬ ꓡꓳꓸ ꓐꓲꓽˍ ꓟ ꓠꓯꓸꓼ ꓗꓪ ꓪꓴ-ꓢ ꓡꓰ ꓚꓰꓼ ꓔ ꓟ ꓑꓶꓸ ꓓꓴ ꓪꓴ-ꓢ ꓡꓰ ꓙꓲˍ ꓡꓳ ꓕꓱ ꓡꓱ ꓐꓯˍ ꓥ ꓥ꓿ ꓖꓳ ꓡꓱ ꓠꓬꓲ ꓪꓴꓸ ꓟ ꓡ ꓞꓳ ꓠꓬ ꓙꓲˍ ꓟ ꓡ ꓞꓳ ꓥ꓾ ꓡꓳꓸ ꓐꓲꓽˍ ꓟ ꓡ ꓞꓳ ꓥ꓾ ꓛꓬꓻ ꓖꓴ ꓥꓳꓽ ꓖꓴ ꓟꓽ ꓙꓳˍ ꓟ꓾ ꓠꓻ ꓓꓴ ꓒꓬꓽ ꓓꓴ ꓟꓽ ꓙꓳˍ ꓟ ꓐꓲ ꓜꓲꓼˍ ꓟ ꓡ ꓞꓳ ꓕꓲ ꓣꓳ ꓥ ꓥ꓿ ꓪꓴ-ꓢ ꓡꓰ ꓖꓳ ꓡꓱ ꓚꓰꓼ ꓔ ꓤ ꓟꓶ ꓤ ꓐꓰ ꓤ ꓑꓸ ꓤ ꓖꓳ ꓡꓱ ꓚꓰꓼ ꓔ ꓥꓳ꓿ ꓠꓬꓲꓽ ꓕꓱ 15 ꓗꓪ ꓠꓬ ꓬꓲ ꓚꓰ ꓪꓴꓸ ꓠꓬꓲꓽ ꓕꓱ 15 ꓗꓪ ꓐꓯ ꓕꓯ ꓔꓬ ꓖꓴˍ ꓟꓲ ꓖꓶ ꓔ ꓥ ꓥ꓿ ꓬꓲ ꓪꓴꓸ ꓟ ꓡ ꓞꓳ ꓛꓬꓻ ꓖꓴ ꓥꓳꓽ ꓖꓴ ꓟꓽ ꓙꓳ ꓟ ꓐꓲ ꓜꓲꓼˍ ꓟ ꓡ ꓞꓳ ꓐꓱ ꓶ ꓔꓬ ꓖꓴˍ ꓟꓲ ꓖꓶ ꓔ꓿ ꓔꓬ ꓖꓴ ꓕꓱ ꓟ ꓔꓯ ꓠꓬ ꓬꓲ ꓓꓰꓽ ꓐꓱ ꓕꓱ ꓡꓱ ꓐꓯ ꓔ ꓥ ꓥ꓿ ꓬꓲ ꓓꓰꓽ ꓐꓱ ꓕꓱ ꓟ ꓠꓬ ꓪꓴ-ꓢ ꓐꓰ ꓙꓻ ꓡꓯꓽ ꓘꓳˍ ꓟ ꓬꓲ ꓔꓶꓸ ꓕꓲ ꓔꓶꓸ ꓥ ꓥ꓿ ꓪꓴ-ꓢ ꓔꓯ ꓕꓯ ꓟꓲ ꓟꓳꓻ ꓪ ꓓꓻ ꓫꓵꓽ꓿ ꓪꓴ-ꓢ ꓟꓲ ꓟꓽ ꓠꓽ ꓠꓽ ꓖꓳ ꓗꓪ ꓡ ꓢꓲ ꓠꓬꓲ ꓙ ꓫꓱꓽ ꓡ ꓫꓵꓽ꓿ ꓮ ꓕꓯ ꓛꓬꓻ ꓖꓴ ꓥꓳꓽ ꓖꓴ ꓟꓽ ꓙꓳ ꓟ ꓡ ꓞꓳ ꓐꓰ ꓙꓻ ꓡꓯꓽ ꓘꓳ ꓡ ꓫꓵꓽ꓿ ꓖꓳ ꓡꓱ ꓠꓬꓲ ꓪꓴ-ꓢ ꓐꓰ ꓙꓻ ꓡꓯꓽ ꓘꓳ ꓢꓴ ꓪꓴ-ꓢ ꓡꓰ ꓚꓰꓼ ꓔ ꓟ ꓔꓯ ꓡꓳꓸ ꓢꓴ ꓐꓱ ꓔꓯ ꓗꓪꓽ ꓫꓵꓽ ꓢꓴ ꓪꓴ-ꓢ ꓡꓰ ꓕꓱ ꓡꓱ ꓟꓲꓽ ꓐꓬꓱꓽ ꓘꓶꓽ ꓕꓱ ꓡꓱ ꓖꓶ ꓔ꓿ ꓮ ꓕꓯ 2 ꓕꓱ 20 ꓝꓲꓸ ꓗꓪ ꓡꓳꓸ ꓠꓬꓲ ꓕꓯ ꓢꓯꓸ ꓫꓵꓽ ꓥ ꓕ ꓑꓳꓸ ꓔꓯˍ ꓟꓲ ꓬꓲ ꓟꓲ ꓟꓬꓱ ꓖꓶ ꓔ ꓥ ꓥ꓿ ꓠꓬꓲꓸ ꓠꓬꓲ ꓙꓳˍ ꓟ ꓢꓯꓸ ꓫꓵꓽ ꓮꓽ ꓙꓵ ꓔꓯˍ ꓟꓲ ꓡ ꓞꓳ ꓛꓬꓻ ꓖꓴ ꓥꓳꓽ ꓖꓴ ꓟꓽ ꓙꓳ ꓟ ꓪꓴ-ꓢ ꓟꓲꓽ ꓙꓬ ꓗꓪ ꓙꓲˍ ꓟ ꓡꓳꓸ ꓐꓬˍ ꓟ ꓕꓱ ꓟ ꓡꓰ ꓬꓲ ꓟꓲ ꓟꓬꓱ ꓖꓶ ꓔ ꓥ꓿ ꓬꓲ ꓟꓲ ꓟꓬꓱ ꓖꓶˍ ꓟ ꓡꓰ ꓟꓽ ꓞꓲ ꓧꓪꓽ ꓫꓵꓽ ꓧꓪ ꓙꓲ ꓮꓽ ꓙꓵ ꓔꓯ ꓗꓪꓽ ꓫꓵꓽ ꓢꓴ꓾ ꓐꓱ ꓔꓯˍ ꓟꓲ ꓗꓪꓽ ꓫꓵꓽ ꓢꓴ꓾ ꓪꓴ-ꓢ ꓔꓯ ꓣꓱꓽ ꓙ ꓢꓴ꓾ ꓙꓳˍ ꓟ ꓥ ꓔ ꓑꓳꓸ ꓔꓯ ꓙꓵꓽ ꓢꓴ꓾ ꓪꓴ-ꓢ ꓡꓰ ꓕꓱ ꓡꓱ ꓬꓲꓼ ꓝꓲˍ ꓥ꓿ ꓖꓳ ꓟ ꓠꓬ ꓙꓲˍ ꓟ ꓡ ꓞꓳ ꓐꓲ ꓜꓲˍ ꓟ ꓡ ꓞꓳ ꓥ꓿ ꓖꓳ ꓡꓱ ꓥ ꓟꓲ 3 ꓕꓱ 8 ꓝꓲꓸ ꓗꓪ ꓡꓳꓸ ꓠꓬꓲ ꓕꓯ ꓝꓴꓲ ꓗꓪ ꓓꓵꓽ ꓡꓰꓳ ꓥ꓿ ꓐꓲ ꓜꓲˍ ꓟ ꓡ ꓞꓳ ꓕꓱ ꓟ ꓝꓴꓲ ꓗꓪ ꓓꓵꓽ ꓡꓰꓳ꓿ ꓙꓲ ꓫꓬꓻ ꓟ ꓡ ꓞꓳ꓾ ꓙꓲˍ ꓟ ꓡ ꓞꓳ ꓠꓬ ꓝꓴꓲ ꓗꓪ ꓓꓵꓽ ꓡꓰꓳ꓿ ꓝꓴꓲ ꓗꓪ ꓓꓵꓽ ꓡꓰ ꓕꓲ ꓠꓬꓲ ꓕꓯ ꓪꓴ-ꓢ ꓔꓯ ꓙꓳ꓾ ꓪꓴ-ꓢ ꓔꓯ ꓟꓳꓻ ꓟꓽ ꓑꓶꓸ꓾ ꓪꓴ-ꓢ ꓡꓻˍ ꓟ ꓬꓲ ꓢꓯꓼ ꓑ ꓙꓽ ꓕꓯ ꓛꓰꓹ ꓑꓬ ꓠ ꓗꓹ꓿ ꓪꓴ-ꓢ ꓢꓯꓼ ꓔꓯ ꓑ ꓙꓽˍ ꓟꓲ ꓙꓳ꓾ ꓪꓴ-ꓢ ꓡꓻˍ ꓟ ꓔꓯ ꓟꓳꓻˍ ꓟꓲ ꓙꓳ꓾ ꓛꓰꓹ ꓑꓬ ꓠ ꓗꓷ ꓡꓰꓳ꓿ ꓖꓳ ꓡꓱ ꓠꓬꓲ ꓪꓴ-ꓢ ꓡꓰ ꓮ ꓡꓲ ꓚꓰꓼ ꓔ ꓮ ꓡꓲ ꓥꓳ ꓐꓯ ꓠꓬ ꓐꓲ ꓜꓲꓼˍ ꓫꓵꓽ ꓥ꓿ ꓪꓴ-ꓢ ꓐꓰ ꓙꓻ ꓡꓯꓽ ꓘꓳ ꓐ ꓡ꓿ ꓖꓳ ꓡꓱ ꓟꓲ ꓪꓴ-ꓢ ꓡꓰ ꓕꓽ ꓬꓰ ꓐꓯˍ ꓟ ꓬꓰ ꓗꓷ ꓟ ꓑꓶꓸ ꓓꓴ ꓝꓴꓲ ꓠꓯꓸꓼ ꓗꓪ ꓓꓵꓽ ꓡꓰ ꓕꓯ ꓪꓴ-ꓢ ꓐꓰ ꓙꓻ ꓡꓯꓽ ꓘꓳ ꓟꓽ ꓑꓶꓸ꓾ ꓪꓴ-ꓢ ꓔꓯ ꓙꓳˍ꓿ ꓮꓸ ꓫꓵ ꓑꓶꓸ ꓓꓴ ꓙꓳˍ ꓥ ꓐꓯˍ ꓕꓯ 3 ꓕꓱ 10 ꓝꓲꓸ ꓗꓪ ꓡꓳꓸ ꓠꓬꓲ ꓕꓯ ꓙꓬꓽ ꓡꓯꓼ ꓐ ꓓꓰꓽ ꓗꓹ ꓓꓴ꓿ ꓙꓲ ꓫꓬꓹ ꓟ ꓡ ꓞꓳ ꓬꓲ ꓪꓴꓸ ꓕꓯ ꓪꓴ-ꓢ ꓡꓰ ꓚꓰꓼ ꓔ ꓟ ꓡ ꓞꓳ ꓠꓬ ꓪꓴ-ꓢ ꓡꓰ ꓖꓶ ꓔ ꓟ ꓐꓴ ꓞꓶꓽ ꓖꓪꓽ ꓗꓷ ꓔ ꓫꓵꓽ꓿ ꓙꓲ ꓫꓬꓹ ꓟ ꓐꓴ ꓞꓶꓽ꓾ ꓐꓬꓱꓼ ꓡꓱˍ ꓟ ꓐꓴ ꓞꓶꓽ ꓖꓪꓽ ꓗꓷ ꓔ ꓫꓵꓽ꓿ ꓖꓳ ꓡꓱ ꓠꓬꓲ ꓪꓴ-ꓢ ꓐꓰ ꓙꓻ ꓡꓯꓽ ꓘꓳ ꓐ ꓡ ꓟ ꓡ ꓞꓳ ꓥ ꓡꓳ꓿ ꓪꓴ-ꓢ ꓡꓰ ꓚꓰꓼ ꓔ ꓟ ꓔꓯˍ ꓟꓲ ꓙꓲꓽ ꓐ ꓡ ꓟ ꓡ ꓞꓳ꓾ ꓪꓴ-ꓢ ꓔꓯˍ ꓟꓲ ꓣꓱꓽ ꓙ ꓐ ꓡ ꓟ ꓡ ꓞꓳ꓾ ꓪꓴ-ꓢ ꓡꓰ ꓡꓯꓼ ꓙꓱ ꓔ ꓟ ꓟꓬꓱꓽ ꓐꓬꓱꓼ ꓘꓶꓽˍ ꓟꓲ ꓬꓰ ꓐ ꓡ ꓟ ꓡ ꓞꓳ ꓥ ꓡꓳ꓿ ꓖꓳ ꓡꓱ ꓥ ꓟꓲ ꓪꓴ-ꓢ ꓡꓰ ꓕꓽ ꓬꓰ ꓐꓯˍ ꓟ ꓬꓰ ꓗꓷ ꓕꓯ ꓪꓴ-ꓢ ꓔꓯ ꓙꓳˍ꓾ ꓙꓳˍ ꓟ ꓡꓰ ꓟꓽ ꓞꓲ ꓛꓰꓹ ꓑꓬ ꓠ ꓗꓷ ꓡꓰꓳ꓿ ꓮꓸ ꓫꓵ ꓑꓶꓸ ꓓꓴ ꓛꓰꓹ ꓑꓬ ꓥ ꓐꓯˍ ꓕꓯ ꓐꓴ ꓞꓶꓽ ꓟꓽ ꓙꓳ ꓡꓰꓳ ꓓꓴ꓿ ꓙꓲ ꓫꓬꓹ ꓟ ꓐꓴ ꓞꓶꓽ ꓖꓳ ꓟ ꓟꓽ ꓙꓳ꓿ ꓪꓴ-ꓢ ꓡꓰ ꓖꓶ ꓖꓪꓽ ꓔ ꓟ ꓐꓴ ꓞꓶꓽ ꓖꓳ ꓟ ꓟꓽ ꓙꓳ꓿ ꓪꓴ-ꓢ ꓐꓰ ꓙꓻ ꓡꓯꓽ ꓘꓳ ꓐ ꓡ ꓟ꓾ ꓪꓴ-ꓢ ꓔꓯ ꓕꓲ ꓙꓰ ꓐ ꓡ ꓟ ꓐꓴ ꓞꓶꓽ ꓖꓳ ꓟ ꓟꓽ ꓙꓳ ꓡꓰꓳ꓿ ꓖꓳ ꓡꓱ ꓠꓬꓲ ꓡ ꓞꓳ ꓠꓬ ꓙꓲ ꓫꓬꓹ ꓟ ꓖꓪꓽ ꓓꓴ ꓒꓲꓼ ꓬꓰꓳ꓿ ꓬꓲ ꓪꓴꓸ ꓟ ꓡ ꓞꓳ ꓖꓳ ꓟ ꓠꓬ ꓪꓴ-ꓢ ꓐꓯ ꓘꓶ ꓔꓯ ꓟꓽ ꓠ ꓠꓹ ꓟ ꓑꓶꓸ ꓓꓴ ꓙꓲ ꓫꓬꓹ ꓟ ꓐꓴ ꓞꓶꓽ ꓒꓲꓼ ꓬꓰꓳ꓿ ꓖꓳ ꓡꓱ ꓠꓬꓲ 3 ꓕꓱ 21 ꓗꓪ ꓡꓳꓸ ꓠꓬꓲ ꓕꓯ ꓪꓴ-ꓢ ꓡꓰ ꓧꓪꓽ ꓙꓲ ꓐꓴ ꓞꓶꓽ ꓖꓶ ꓖꓪ ꓥ ꓡꓳ꓿ ꓠꓬꓲꓸ ꓠꓬꓲ ꓣꓳ ꓐꓴ ꓞꓶꓽ ꓖꓪ ꓠ ꓗꓷ ꓡꓰ ꓟ꓾ ꓟꓶ ꓐꓴ ꓞꓶꓽ ꓖꓪ ꓠ ꓗꓷ ꓡꓰ ꓟ꓾ ꓧꓪꓽ ꓐꓴ ꓞꓶꓽ ꓧꓪꓽ ꓙꓲ ꓡꓰ ꓫꓬꓹ ꓔ ꓟ ꓐꓴ ꓞꓶꓽ ꓖꓪꓽ ꓠ ꓗꓷ ꓡꓰˍ ꓟ ꓕꓱ ꓟ ꓠꓬ ꓪꓴ-ꓢ ꓐꓯ ꓘꓶꓽ ꓔꓯ ꓟꓽ ꓒꓵꓽ ꓛꓳ ꓟ ꓑꓶꓸ ꓓꓴ꓾ ꓪꓴ-ꓢ ꓡꓰ ꓬꓲ ꓪꓴꓸ ꓕꓯ ꓖꓶ ꓔ ꓟ ꓖꓪꓽ ꓓꓴ ꓖꓳ ꓟ ꓒꓲꓼ ꓬꓰ ꓟ ꓑꓶꓸ ꓓꓴ꓾ ꓧꓪꓽ ꓙꓲ ꓐꓴ ꓞꓶꓽ ꓥ ꓠꓬ ꓟꓶ ꓐꓴ ꓞꓶꓽ ꓕꓱ ꓡꓱ ꓖꓪꓽ ꓠ ꓗꓷ ꓡꓰꓳ꓿ ꓖꓳ ꓡꓱ ꓟꓲ ꓪꓴ-ꓢ ꓔꓯ ꓕꓲ ꓙꓰ ꓟꓽ ꓐ ꓡ꓿ ꓮꓸ ꓫꓵ ꓑꓶꓸ ꓓꓴ ꓐꓯ ꓠꓬ ꓐꓴ ꓞꓶꓽ ꓕꓱ ꓟ ꓖꓪꓽ ꓔ ꓟꓲ ꓪꓴ-ꓢ ꓔꓯ ꓕꓲ ꓙꓰ ꓐ ꓡ ꓟ ꓐꓴ ꓞꓶꓽ ꓟꓽ ꓥ꓿ ꓝꓴꓲ ꓕꓱ ꓟ ꓑꓶꓸ ꓓꓴ ꓪꓴ-ꓢ ꓔꓯ ꓕꓲ ꓙꓰ ꓟꓽ ꓐ ꓡꓳ꓿ ꓖꓳ ꓟ ꓑꓶꓸ ꓓꓴ ꓢ-ꓕꓱ 23꓾ 24 ꓗꓪ ꓡꓳꓸ ꓠꓬꓲ ꓕꓯ ꓖꓼ ꓩꓴ ꓗꓷ ꓪ ꓓꓳ꓿ ꓪꓴ-ꓢ ꓡꓰ ꓬꓲ ꓪꓴꓸ ꓟ ꓡ ꓞꓳ ꓔꓯ ꓔꓬ ꓖꓴ ꓖꓶ ꓔ ꓟ ꓖꓳ ꓕꓲ ꓔꓶꓸ꓾ ꓪꓴ-ꓢ ꓐꓰ ꓙꓻ ꓡꓯꓽ ꓘꓳ ꓐ ꓡ ꓟ ꓖꓳ ꓕꓲ ꓔꓶꓸ ꓗꓪ ꓔꓬ ꓟꓽ ꓐ ꓡꓳ꓿ ꓪꓴ-ꓢ ꓡꓰ ꓟꓽ ꓔꓬ ꓝꓲꓳ ꓖꓼ ꓩꓴ ꓗꓷꓳ꓿ ꓮ ꓡꓲ ꓐꓯ ꓠꓬ ꓛꓬꓻ ꓖꓴ ꓥꓳꓽ ꓖꓴ ꓠꓯꓸꓼ ꓗꓪ ꓓꓵꓽ ꓡꓰ ꓟ ꓡ ꓞꓳ ꓠꓬ ꓪꓴ-ꓢ ꓔꓯ ꓙꓻ ꓡꓯꓽ ꓘꓳ ꓟꓽ ꓐ ꓡ꓿ ꓪꓴ-ꓢ ꓔꓯˍ ꓟꓲ ꓕꓲ ꓙꓰ ꓟꓽ ꓐ ꓡ꓿ ꓪꓴ-ꓢ ꓡꓰ ꓙꓽ ꓖꓶ ꓔ ꓟ ꓬꓲ ꓔꓶꓸ ꓗꓪˍ ꓟꓲ ꓔꓬ ꓟꓽ ꓐ ꓡ꓿ ꓖꓳ ꓟ ꓑꓶꓸ ꓓꓴ ꓓꓳ ꓙꓰ ꓠ ꓗꓷ ꓡꓰꓳ꓿ ꓓꓳ ꓙꓰ ꓟ ꓡꓰ ꓟꓽ ꓞꓲ 22 ꓝꓲꓸ ꓗꓪ ꓡꓳꓸ ꓠꓬꓲ ꓕꓯ ꓢ-ꓕꓱ 22 ꓝꓲꓸ ꓗꓪ ꓐꓯˍ ꓕꓯ ꓟꓽ ꓓꓵꓽ ꓡ ꓝꓲ ꓠꓬꓲ ꓝꓮꓲ ꓕꓲ ꓧꓪꓸ ꓖꓳ ꓗꓪ ꓟꓽ ꓓꓵꓽ ꓙꓰ ꓝꓲ ꓗꓹ ꓘꓶꓽ ꓗꓪˍ ꓟꓲ ꓟꓴꓽ ꓗꓪ ꓝꓲ ꓓꓴ ꓡꓰ ꓡꓳꓸ ꓔ ꓡꓳꓸ ꓢꓴ ꓠꓬ ꓚꓲꓸ ꓡꓳ ꓑꓶꓽ ꓕꓱ ꓡꓱ ꓐꓯˍ ꓥ ꓥ꓿ ꓕꓲ ꓐꓱ ꓠꓬ ꓚꓲꓸ ꓡꓳ ꓑꓶꓽ ꓕꓱ ꓟ ꓠꓬ ꓠꓲꓽ ꓥ ꓕꓱ ꓡꓱ ꓓꓵꓽ ꓙꓽ ꓢꓴ ꓙꓳˍ ꓥ ꓥ꓿ ꓚꓲꓸ ꓡꓳ ꓑꓶꓽ ꓟ ꓠꓬ ꓠꓲꓽ ꓟꓽ ꓥ꓿ ꓟꓴꓽ ꓗꓪ ꓝꓲ ꓓꓴ ꓣꓳ ꓥꓳꓽ ꓗꓪ ꓢꓲ ꓚꓲꓸ ꓡꓳ ꓑꓶꓽ ꓕꓱ ꓡꓱ ꓐꓯ ꓔ ꓥ ꓥ꓿ ꓚꓲꓸ ꓡꓳ ꓑꓶꓽ ꓐꓯ ꓕꓯ ꓠꓬ ꓕꓲ ꓣꓳ ꓔꓯ ꓠꓬ ꓚꓲꓸ ꓡꓳ ꓑꓶꓽ ꓐꓯ ꓔ ꓥꓳ꓿ ꓖꓳ ꓡꓱ ꓟꓲ ꓚꓲ ꓥꓳꓽ ꓗꓪ ꓘꓯ-ꓣꓴ-ꓐꓲ ꓕꓱ ꓡꓱ ꓐꓯ ꓕꓯ ꓬꓲ ꓜꓴꓻ ꓔꓯ ꓐꓯˍ꓿ ꓬꓲ ꓜꓴꓻ ꓗꓪ ꓟ ꓕꓲ ꓣꓳ ꓠꓬ ꓖꓳ ꓗꓪ ꓡꓳꓸ ꓔꓬ ꓫꓵꓽ ꓥ ꓥ꓿ ꓬꓲ ꓓꓰꓽ ꓐꓱ ꓔꓯ ꓡꓳꓸ ꓔꓬ ꓫꓵꓽ꓿ ꓙ ꓖꓴ ꓖꓳ ꓟ ꓗꓹ ꓘꓶꓽ ꓖꓳ ꓟ ꓐꓱ ꓗꓪ ꓪꓴ-ꓢ ꓐꓰ ꓙꓻ ꓡꓯꓽ ꓘꓳˍ ꓟ ꓬꓲ ꓔꓶꓸ ꓗꓪ ꓡ ꓞꓳ ꓔꓯ ꓟꓽ ꓓꓵꓽ ꓙꓰ ꓝꓲ ꓠꓹ ꓟ ꓢꓯꓼ ꓟꓬ ꓢꓲꓹ ꓜꓲ ꓔꓯ ꓟꓽ ꓕꓲ ꓙꓰ ꓠꓹ ꓟ ꓗꓽ ꓗꓷ ꓔ ꓫꓵꓽ ꓥ꓿ ꓮ ꓡꓲ ꓐꓯ ꓠꓬ ꓢꓯꓼ ꓟꓬ ꓢꓲꓹ ꓜꓲ ꓖꓳ ꓟ ꓠꓬ ꓢꓯꓼ ꓟꓬ ꓢꓲꓹ ꓢꓲꓽ ꓖꓳ ꓟ ꓠꓬ ꓝꓴꓲ ꓙꓳ ꓡꓰ ꓟ ꓐꓴ ꓞꓶꓽ ꓖꓪꓽ ꓔ ꓢꓴ ꓥ ꓠꓬ ꓧꓪꓽ ꓙꓲ ꓐꓴ ꓞꓶꓽ ꓖꓪꓽ ꓔ ꓢꓴ ꓪꓴ-ꓢ ꓡꓰ ꓖꓶ ꓔ ꓟ ꓐꓴ ꓞꓶꓽ ꓖꓳ ꓟ ꓡꓱꓸ ꓗꓷ ꓢꓴ ꓖꓳ ꓟ ꓔꓯ ꓝꓮꓲ ꓟꓽ ꓖꓪꓽ ꓟꓶ ꓢꓴ ꓖꓳ ꓟ ꓠꓬꓲ ꓖꓳ ꓗꓪ ꓓꓵꓽ ꓙꓰ ꓟꓽ ꓓ꓾ ꓜꓽ ꓟꓲ ꓜꓽ ꓟꓽ ꓓ꓿ ꓮ ꓡꓲ ꓐꓯ ꓠꓬ ꓢꓯꓼ ꓟꓬ ꓢꓷꓹ ꓢꓷ ꓠꓬ ꓝꓴꓲ ꓙꓳ ꓢꓴ ꓐꓱ ꓶ ꓟꓽ ꓥ꓿ ꓪꓴ-ꓢ ꓔꓯ ꓟꓽ ꓠ ꓡꓳꓸ ꓢꓴ ꓐꓱ ꓶˍ ꓟꓲ ꓟꓽ ꓥ꓿ ꓢꓲꓽ ꓫꓬ ꓡꓰ ꓢꓴ ꓐꓱ ꓶ ꓪꓴ-ꓢ ꓡꓰ ꓙꓲˍ ꓡꓳ ꓐꓯˍ ꓟ ꓡ ꓞꓳ ꓐꓱ ꓶ ꓙꓽ ꓖꓶ ꓔ ꓫꓵꓽ ꓥ꓿ ꓖꓳ ꓡꓱ ꓠꓬꓲ ꓐꓱ ꓖꓳ ꓟ ꓗꓪ ꓓꓵꓽ ꓙꓰ ꓟꓽ ꓠ ꓗꓷ ꓡꓰ ꓟ ꓠꓬ ꓝꓴꓲ ꓕꓲ ꓟ ꓑꓶꓸ ꓓꓴ ꓥꓳ꓿ ꓝꓴꓲ ꓕꓲ ꓟ ꓙꓳ ꓡꓰ ꓟ ꓑꓶꓸ ꓓꓴ ꓠꓬꓲꓽ ꓕꓳꓼ ꓕꓲ ꓕꓳꓼ ꓗꓪ ꓝꓴꓲ ꓙꓳ ꓡꓰ ꓟ ꓡ ꓞꓳ ꓔꓯ ꓡꓰ ꓐꓯˍ ꓥ ꓐꓯˍ ꓕꓯ ꓡ ꓞꓳ ꓡꓵ ꓕꓱ ꓡꓱ ꓐꓯˍ ꓫꓵꓽ꓿ ꓬꓲ ꓡꓵ ꓗꓷ ꓡꓰ ꓫꓵꓽ ꓬꓲ ꓫꓵꓼ ꓟꓽ ꓥꓳ꓿ ꓪꓴ-ꓢ ꓡꓰ ꓚꓰꓼ ꓔ ꓟ ꓡꓰ ꓐꓰ ꓟꓽ ꓗꓷ ꓡꓰꓳ꓿ ꓪꓴ-ꓢ ꓡꓰ ꓚꓰꓼ ꓔ ꓟ ꓪꓴ-ꓢ ꓡꓰ ꓖꓶ ꓔ ꓟ ꓪꓴ-ꓢ ꓬꓲ ꓒꓬꓱꓽ ꓔꓯ ꓔꓯꓺ ꓔ ꓟ ꓖꓳ ꓟ ꓠꓬ ꓐꓬ ꓡꓰ ꓖꓴ꓾ ꓡꓳꓸ ꓟꓽ ꓐꓲ ꓡꓰ ꓖꓴ꓿ ꓟꓽ ꓫꓬ ꓟ ꓠꓷꓼ ꓡꓰꓳ꓿ ꓪꓴ-ꓢ ꓔꓯ ꓛꓰꓹ ꓑꓬ ꓠ ꓗꓷ ꓡꓰꓳ꓿ ꓖꓳ ꓟ ꓠꓬ ꓬꓲ ꓡꓵ ꓟ ꓥ ꓥ꓿ ꓬꓲ ꓡꓵ ꓠꓯꓸꓼ ꓗꓪ ꓔꓬ ꓢꓴ ꓠꓬ ꓮꓽ ꓟ ꓟꓲ ꓪꓴ-ꓢ ꓔꓯ ꓕꓲ ꓙꓰ ꓟꓽ ꓐ ꓡ꓿ ꓗꓳ-ꓡꓳ-ꓫꓵ 3 ꓕꓱ 9 ꓝꓲꓸ ꓗꓪ ꓐꓯˍ ꓟ ꓠꓬ ꓡ ꓞꓳ ꓡꓵˍ ꓐꓰ ꓬꓲ ꓬꓰˍ ꓟ ꓟꓬꓱꓽ ꓔꓯ ꓡꓵ ꓩꓴ ꓗꓷ ꓕꓱ ꓡꓱ ꓐꓯˍ ꓥ ꓥ꓿ ꓡꓵ ꓩꓴ ꓗꓷ ꓐꓯˍ ꓕꓯ ꓕꓽ ꓖꓪꓽ ꓔ ꓐꓯˍ ꓫꓵ꓿ ꓖꓳ ꓟ ꓡꓵ ꓗꓷ ꓮꓸ ꓫꓵ ꓖꓪꓽ ꓠ ꓗꓹ ꓐꓯˍ ꓕꓯ ꓪꓴ-ꓢ ꓡꓰ ꓖꓶ ꓡ ꓟ ꓙꓲ ꓫꓬꓹ ꓟ ꓐꓴ ꓞꓶꓽ ꓙꓲˍ ꓟ ꓐꓴ ꓞꓶꓽ ꓪꓴ-ꓢ ꓔꓯ ꓕꓲ ꓙꓰ ꓐ ꓡ ꓟ ꓐꓴ ꓞꓶꓽ ꓖꓪꓽ ꓓꓴ ꓖꓳ ꓟ ꓖꓪꓽ ꓠ ꓗꓹ ꓫꓵ꓿ ꓖꓳ ꓡꓱ ꓠꓬꓲ ꓡ ꓞꓳ ꓡꓱ ꓕꓱ ꓟ ꓕꓽ ꓖꓪꓽ ꓕꓱ ꓡꓱ ꓐꓯˍ ꓫꓵ ꓥ ꓥ꓿ ꓠꓬꓲꓸ ꓠꓬꓲ ꓟꓲ ꓠꓯ ꓕꓱ ꓟ ꓗꓪ ꓠꓬ ꓡ ꓞꓳ ꓡꓱ ꓐꓴ ꓞꓶꓽ ꓖꓪꓽ ꓔ ꓢꓴˍ ꓡꓰ ꓥꓳ꓿ ꓪꓴ-ꓢ ꓔꓯ ꓟꓽ ꓕꓲ ꓙꓰ ꓢꓴ ꓬꓲ ꓫꓵꓽ ꓟꓽ ꓑꓶꓸ ꓡꓰ ꓟ ꓡ ꓞꓳ ꓮ ꓡꓲ ꓕꓲ ꓣꓳ ꓥ ꓟꓲ ꓬꓲ ꓡꓵ ꓟ ꓖꓪꓽ ꓗꓷ ꓔ ꓥ꓿ ꓝꓴꓲ ꓐꓴ ꓞꓶꓽ ꓖꓪꓽ ꓗꓷ ꓔ ꓥ꓿ ꓪꓴ-ꓢ ꓡꓯꓸ ꓕꓲ ꓙꓰ ꓟꓽ ꓓ ꓟ ꓐꓴ ꓞꓶꓽ ꓖꓪꓽ ꓗꓷ ꓔ ꓥ꓿ ꓖꓳ ꓡꓱ ꓠꓬꓲ ꓡ ꓞꓳ ꓡꓱ ꓖꓪꓽ ꓔ ꓔ ꓑꓳꓸ ꓠꓬ ꓪꓴ-ꓢ ꓔꓯ ꓠ ꓠꓹ ꓟꓽ ꓐ ꓡ꓿ ꓪꓴ-ꓢ ꓐꓯ ꓘꓶꓽ ꓔꓯ ꓠ ꓠꓹ ꓟꓽ ꓑꓶꓸ꓿ ꓑ ꓙꓽ ꓟꓲ ꓙꓳ ꓛꓰꓹ ꓑꓬ ꓪꓴ-ꓢ ꓔꓯ ꓒꓳꓹ ꓔꓳꓹ ꓝꓴꓲ ꓬꓰ ꓠꓲꓹ ꓫꓵˍ ꓟ ꓬꓲ ꓫꓱ ꓕꓱ ꓟ ꓣꓳ ꓠꓯꓸꓼ ꓗꓪ ꓢꓯꓸ ꓡ꓿ ꓚꓲ ꓛꓬ ꓠꓲꓹ ꓡꓶꓽ ꓛꓳ ꓠꓲꓹ ꓫꓵ꓾ ꓪꓴ-ꓢ ꓐꓯˍ ꓟ ꓔꓯ ꓠꓬ ꓛꓳ ꓠꓲꓹ ꓟꓽ ꓫꓵ꓾ ꓪꓴ-ꓢ ꓕꓲ ꓕꓽ ꓬꓰ ꓐꓯˍ ꓟ ꓬꓰ ꓠꓲꓹ ꓫꓵ꓾ ꓪꓴ-ꓢ ꓡꓰ ꓬꓰ ꓐꓯˍ ꓟ ꓠꓬ ꓬꓰ ꓠꓲꓹ ꓟꓽ ꓫꓵ꓿ ꓚꓲ ꓛꓬ ꓮ ꓡꓲ ꓓꓵꓽ ꓙꓽ ꓮ ꓡꓲ ꓬꓰ ꓠꓲꓹ ꓫꓵˍ ꓟ ꓕꓱ ꓟ ꓠꓬ ꓬꓲ ꓡꓵ ꓡ ꓞꓳ ꓬꓲ ꓡꓵ ꓝꓴꓲ ꓙꓳˍ ꓟ ꓡ ꓞꓳ ꓬꓲ ꓫꓱꓽ ꓥ꓿ ꓖꓳ ꓡꓱ ꓠꓬꓲ ꓡ ꓞꓳ ꓬꓲ ꓡꓵ ꓔꓯ ꓟꓳꓸ ꓮ ꓡꓲ ꓐꓯ ꓔ ꓐꓯ ꓕꓯ ꓣꓳ-ꓟ ꓕꓳ ꓶ 1 ꓕꓱ 18 ꓗꓪ ꓐꓰ 23 ꓗꓪ ꓕꓱ ꓡꓱ ꓐꓯ ꓔ ꓥ꓿ ꓥꓶˍ ꓟ ꓐꓰ ꓟꓽ ꓙꓲ ꓟꓽ ꓜꓳꓽ ꓟ ꓟꓬꓱꓽ ꓡꓰ ꓔꓱꓹˍ ꓟ ꓔꓯ ꓗꓽ ꓔ ꓢꓴ ꓮꓽ ꓙꓵ ꓔꓯ ꓔꓳꓹ ꓠꓹ ꓟ ꓪꓴ-ꓢ ꓦꓶꓻ ꓠꓲꓹ ꓠꓯ ꓟꓴꓽ ꓗꓪ ꓗꓪ ꓐꓰ ꓟꓳꓸ ꓖꓶ ꓡ ꓡꓳ꓿ ꓮ ꓡꓲꓳ ꓐꓯ ꓠꓬ ꓞꓳ ꓤ ꓡꓰ ꓪꓴ-ꓢ ꓔꓯ ꓟꓳꓸ ꓢꓷꓸ ꓐ ꓡ ꓡꓳ ꓫꓵꓽ ꓮꓽ ꓙꓵ ꓠꓬ ꓪꓴ-ꓢ ꓡꓰ ꓬꓲ ꓪꓽ ꓔꓯ ꓟꓳꓸ ꓖꓶ ꓔ ꓠꓬꓲ ꓬꓲ ꓟꓲꓽ ꓙꓬ ꓗꓪ ꓫꓬꓻ ꓫꓬꓻ ꓡꓰ ꓟꓳꓻ ꓞꓹ ꓡꓳ꓿ ꓔꓯ ꓡ ꓞꓳ ꓠꓬ ꓟꓽ ꓔꓱꓹˍ ꓟ ꓡꓰ ꓔꓱꓹˍ ꓟ ꓔꓯ ꓗꓽ ꓔ ꓙꓳ꓿ ꓪꓴ-ꓢ ꓙꓲ ꓫꓬꓼ ꓟ ꓔꓯ ꓗꓽ ꓗꓷ ꓔ ꓙꓳ꓿ ꓡ ꓞꓳ ꓬꓲ ꓡꓵ ꓕꓱ ꓟ ꓠꓬ ꓪꓴ-ꓢ ꓙꓲ ꓫꓬꓼ ꓟ ꓔꓯ ꓗꓽ ꓔ ꓫꓵ꓿ ꓬꓲ ꓡꓵ ꓕꓱ ꓟ ꓠꓬ ꓔꓱꓹˍ ꓟ ꓬꓰ ꓟꓽ ꓗꓴꓸ꓿ ꓝꓴꓲ ꓙꓳ ꓡꓰ ꓟ ꓡ ꓞꓳ ꓠꓬ ꓝꓴꓲ ꓠꓯꓸꓼ ꓗꓪ ꓔꓬ ꓟ ꓡ ꓞꓳ ꓠꓬ ꓔꓱꓹˍ ꓟ ꓬꓰ ꓟꓽ ꓗꓴꓸ꓿ ꓔꓱꓹˍ ꓟ ꓔꓯ ꓗꓽ ꓔ ꓢꓲ ꓠꓬꓲ ꓪꓴ-ꓢ ꓟꓽ ꓠꓲꓹ ꓒꓴˍ ꓟ ꓪꓴ-ꓢ ꓡꓰ ꓕꓽ ꓬꓰ ꓐꓯˍ ꓟ ꓖꓳ ꓟ ꓡꓰ ꓬꓰ ꓔꓬ ꓥ ꓙꓳ꓿ ꓪꓴ-ꓢ ꓡꓰ ꓟꓳꓸ ꓖꓶ ꓔ ꓟ ꓪꓴ-ꓢ ꓡꓰ ꓚꓰꓼ ꓔ ꓡꓳ ꓫꓵꓽ ꓥ ꓕ ꓑꓳꓸ ꓗꓪ ꓐꓰ ꓪꓴ-ꓢ ꓢꓯꓸ ꓔꓬ ꓡꓳ꓿ ꓚꓰꓼ ꓢꓴ ꓪꓴ-ꓢ ꓙꓳˍ ꓡꓳ ꓐꓯˍ ꓟ ꓔꓯ ꓟꓳꓸ ꓖꓶ ꓔ ꓥ ꓟꓲ ꓫꓬꓻ ꓫꓬꓻ ꓡꓰ ꓟꓳˍ ꓥ ꓟꓲ ꓟꓽ ꓘꓳ ꓣꓴ ꓓꓴ꓿ ꓮ ꓡꓲ ꓐꓯˍ ꓐꓯ ꓕꓯ 20 ꓝꓲ ꓗꓪ ꓠꓬ ꓮ ꓡꓲ ꓐꓯ ꓠꓬ ꓪꓴ-ꓢ ꓕꓲ ꓞꓲꓼ ꓕꓲ ꓑ ꓬꓲ ꓪꓽ ꓠꓬꓲˍ ꓟ ꓐꓰ ꓬꓲ ꓢꓲ ꓠꓲ ꓬꓲ ꓔꓯ ꓟꓳꓸ ꓖꓶ ꓔ ꓥ ꓟꓲ ꓟꓵꓽ ꓚꓰꓼ ꓟꓲ ꓚꓰꓼ ꓥ ꓔ ꓑꓳꓸ ꓚꓰꓼ ꓔ ꓡꓳ ꓫꓵꓽ ꓥ ꓔ ꓑꓳꓸ ꓗꓪ ꓐꓰ ꓫꓬꓼ ꓫꓬꓼ ꓡꓰ ꓟꓳꓻ ꓞꓹ ꓥ ꓟꓲ ꓪꓴ-ꓢ ꓔꓯ ꓫꓸ ꓟꓳ ꓐꓯ ꓟꓽ ꓗꓴꓸ ꓓꓴ꓿ ꓮ ꓡꓲ ꓐꓯ ꓠꓬ 21 ꓗꓪ ꓕꓱ ꓡꓱ ꓐꓯˍ ꓥ꓿ ꓬꓲ ꓥꓪ ꓠꓬ ꓪꓴ-ꓢ ꓔꓯ ꓢꓷꓸˍ ꓟꓲ ꓪꓴ-ꓢ ꓔꓯ ꓟꓲ ꓓꓳꓽ ꓟꓽ ꓖꓶ꓾ ꓫꓸˍ ꓟꓲ ꓟꓽ ꓫꓸ ꓟꓳ ꓓꓴ꓿ ꓡ ꓞꓳ ꓡꓱ ꓠꓬ ꓪꓴ-ꓢ ꓔꓯ ꓟꓲ ꓓꓳꓽ ꓖꓶ ꓟꓽ ꓐ ꓡ꓿ ꓡ ꓞꓳ ꓡꓱ ꓠꓬ ꓪꓴ-ꓢ ꓡꓰ ꓚꓰꓼ ꓔ ꓡꓳ ꓫꓵꓽ ꓔꓯ ꓟꓳꓻˍ ꓥ ꓟꓲ ꓪꓴ-ꓢ ꓔꓯ ꓟꓲ ꓓꓳꓽ ꓟꓽ ꓖꓶ꓾ ꓪꓴ-ꓢ ꓔꓯ ꓫꓸ ꓟꓳ ꓐꓯ ꓟꓽ ꓗꓴꓸ꓿ ꓪꓴ-ꓢ ꓡꓰ ꓖꓶ ꓡ ꓟ ꓜꓽ ꓓꓴ ꓓꓳ ꓓꓴ ꓜꓽ ꓔꓬ ꓓꓳ ꓔꓬ ꓥ ꓟꓲ ꓪꓴ-ꓢ ꓔꓯ ꓫꓸ ꓟꓳ ꓕꓱ ꓡꓱ ꓐꓯ ꓟꓽ ꓗꓴꓸ꓿ ꓮ ꓡꓲ ꓐꓯ ꓠꓬ ꓪꓴ-ꓢ ꓔꓯ ꓒꓳꓹ ꓔꓳ ꓔꓬ꓾ ꓪꓴ-ꓢ ꓟꓽ ꓠꓲꓹ ꓒꓴˍ ꓟ ꓡꓰ ꓬꓰ ꓔꓬ꓾ ꓪꓴ-ꓢ ꓦꓶꓻ ꓠꓲꓹ ꓕꓱ ꓟ ꓠꓬ ꓬꓲ ꓕꓯꓽ ꓢꓲ ꓗꓪ ꓬꓯꓼ ꓡ ꓥꓳ꓿ ꓕꓱ ꓡꓱ ꓐꓯˍ ꓥ꓿ 22 ꓝꓲꓸ ꓗꓪ ꓐꓯˍ ꓟ ꓠꓬ ꓬꓲ ꓪꓽ ꓠꓽ ꓚꓲ ꓛꓬ ꓔꓯ ꓙꓽ ꓗꓴꓸ ꓠꓲꓹ ꓙꓳ ꓢꓴ ꓚꓬꓹ ꓔ ꓟꓲ ꓞꓳ ꓙꓲꓽ ꓒꓬꓱꓼ ꓡ ꓢꓲ 23 ꓝꓲꓸ ꓗꓪ ꓕꓲ ꓞꓲꓼ ꓕꓲ ꓑ ꓙꓳ ꓔꓬ ꓟ ꓪꓴ-ꓢ ꓟꓲ ꓓꓳꓽ ꓬꓲ ꓛꓲ ꓐꓬ ꓡꓰ ꓓꓻˍ ꓟ ꓞꓳ ꓜꓽ ꓪꓽ ꓜꓽˍ ꓐꓰ ꓠꓬꓹ ꓙꓱꓽ ꓦꓵ ꓙꓱꓽ ꓠꓲꓸ ꓙꓱꓽ ꓐꓶꓽ ꓓꓰ ꓡꓯꓹ ꓓꓰ ꓐꓱꓽ ꓫꓬꓻ ꓡꓳ ꓓꓴ꓿ ꓖꓳ ꓠꓬ ꓪꓴ-ꓢ ꓔꓯ ꓪꓴꓸ ꓓꓵ ꓕꓱ ꓟ ꓬꓲ ꓛꓲ ꓪꓴ-ꓢ ꓔꓯ ꓧꓪ ꓟ ꓬꓲ ꓛꓲ ꓠꓬ ꓪꓴ-ꓢ ꓡꓰ ꓚꓰꓼ ꓔ ꓡꓳ ꓫꓵꓽ ꓕꓱ ꓟ ꓔꓯ ꓢꓲ ꓠꓬꓲ ꓧꓪ ꓔꓬ ꓢꓲ ꓠꓬꓲ ꓪꓴꓸ ꓓꓵ ꓕꓱ ꓔꓬ꓾ ꓪꓴ-ꓢ ꓟꓽ ꓥ ꓟ ꓔꓯ ꓪꓴ-ꓢ ꓐꓯ ꓔꓬ꓾ ꓟꓲ ꓓꓳꓽ ꓖꓶ ꓠ ꓟꓽ ꓗꓹ ꓟ ꓔꓯ ꓟꓲ ꓓꓳꓽ ꓖꓶ ꓔꓬ꓾ ꓪꓴꓸ ꓓꓵ ꓕꓱ ꓠ ꓟꓽ ꓗꓹ ꓟ ꓔꓯ ꓪꓴꓸ ꓓꓵ ꓕꓱ ꓔꓬ꓿ ꓕꓱ ꓟ ꓠꓬ ꓝꓴꓲ ꓠꓯꓸꓼ ꓗꓪ ꓔꓬ ꓟ ꓑꓶꓸ ꓓꓴ ꓪꓴ-ꓢ ꓡꓰ ꓖꓶ ꓔ ꓟ ꓐꓴ ꓞꓶꓽ ꓙꓲ ꓫꓬꓹ ꓟ ꓐꓴ ꓞꓶꓽ ꓡꓱꓸ ꓦ ꓗꓷ ꓟ ꓑꓶꓸ ꓓꓴ ꓕꓱ ꓡꓱ ꓫꓵꓽ ꓡ ꓞꓳ ꓒꓬꓱꓼ ꓡꓱꓻ ꓦꓶꓻ ꓠꓲꓹ ꓬꓯꓼ ꓡ ꓥꓳ ꓓꓴ꓿ ꓡ ꓞꓳ ꓡꓱ ꓕꓯꓽ ꓢꓲ ꓗꓪ ꓠꓬ ꓦꓶꓻ ꓠꓲꓹ ꓚꓰꓹ ꓞꓹ ꓥ ꓓꓴ꓿ ꓖꓳ ꓡꓱ ꓠꓬ ꓥꓶˍ ꓟ ꓔꓯ ꓠꓬ ꓬꓰ ꓗꓹ ꓛꓲ ꓔꓱꓹˍ ꓟ ꓔꓯ ꓠꓬ ꓗꓽ ꓔ꓿ ꓪꓴ-ꓢ ꓡꓰ ꓣꓳ ꓔꓯ ꓟꓳꓸ ꓖꓶ ꓔ ꓟ ꓔꓯ ꓣꓳ ꓡꓳꓸ ꓟꓳˍ ꓟꓲ ꓖꓳ ꓟ ꓔꓯ ꓟꓽ ꓓꓵꓽ ꓙ꓿ ꓪꓴ-ꓢ ꓡꓰ ꓕꓽ ꓬꓰ ꓐꓯˍ ꓟ ꓬꓰ ꓠꓲꓹ ꓫꓵ ꓖꓳ ꓡꓱ ꓗꓹ ꓥ ꓓꓴ꓿ ꓖꓳ ꓡꓱ ꓠꓬ 28 ꓝꓲꓸ ꓗꓪ ꓕꓱ ꓡꓱ ꓐꓯˍ ꓥ꓿ ꓣꓳ ꓟ ꓕꓳ ꓶ 1 ꓕꓱ 28 ꓝꓲꓸ ꓗꓪ ꓬꓲ ꓪꓽ ꓠꓬ ꓪꓴ-ꓢ ꓔꓯ ꓬꓲ ꓪꓽ ꓪꓴ-ꓢ ꓟꓽ ꓬꓰˍ ꓠꓬꓲ ꓪꓴ-ꓢ ꓟꓲ ꓬꓲ ꓪꓽ ꓔꓯ ꓠꓵ ꓟꓽ ꓓ ꓡꓳ ꓫꓵꓽ ꓔꓯ ꓓꓵꓽ ꓙꓽ ꓝꓲ ꓠꓹ ꓟ ꓬꓲ ꓟꓽ ꓚꓰꓼ ꓡꓳ ꓫꓵꓽ ꓬꓰ ꓠꓹ ꓟ ꓡꓯꓼ ꓙꓱ ꓗꓷꓳ ꓠꓴ꓿ ꓝꓴꓲ ꓠꓯꓸꓼ ꓗꓪ ꓔꓬ ꓟ ꓡ ꓞꓳ ꓔꓯ ꓠꓬ ꓪꓴ-ꓢ ꓔꓯ ꓟꓽ ꓬꓲ ꓢꓴ ꓥ ꓟ ꓑꓶꓸ ꓓꓴ ꓠꓵ ꓟꓽ ꓓ ꓡꓳ ꓫꓵꓽ ꓬꓰ ꓟꓽ ꓓ ꓡꓳ ꓫꓵꓽ ꓬꓰ ꓠꓹ ꓟ ꓬꓲ ꓟꓽ ꓚꓰꓼ ꓡꓳ ꓫꓵꓽ ꓬꓰ ꓠꓹ ꓟ ꓡꓯꓼ ꓙꓱ ꓗꓷꓳ ꓓꓴ꓿ ꓫꓬꓹ ꓔꓳ ꓫꓬꓹ ꓒꓯꓽ ꓟ ꓗꓪ ꓞꓳ ꓙꓳˍ ꓟ ꓪꓴ-ꓢ ꓟꓽ ꓠꓲꓹ ꓒꓴˍ ꓟ ꓠꓯꓸꓼ ꓗꓪ ꓢꓯꓸ ꓔꓬ ꓟ ꓪꓴ-ꓢ ꓡꓰ ꓕꓽ ꓬꓰ ꓐꓯˍ ꓟ ꓔꓯ ꓬꓰ ꓗꓹ ꓛꓲˍ ꓟ ꓕꓱ ꓟ ꓠꓬ ꓬꓲ ꓟꓽ ꓚꓰꓼ ꓡꓳ ꓫꓵꓽ ꓬꓰˍ ꓥ ꓕꓱ ꓡꓱ ꓐꓯ ꓫꓵꓽ ꓥ ꓥ꓿ ꓡ ꓞꓳ ꓡꓱ ꓬꓲ ꓫꓱꓽ ꓠꓬ ꓡꓰ ꓗꓹ ꓐꓯ ꓕꓯ ꓣꓳ ꓟ 1 ꓕꓱ 29 ꓗꓪ ꓐꓰ 31 ꓗꓪ ꓕꓱ ꓡꓱ ꓐꓯ ꓔ ꓥ꓿ ꓬꓲ ꓪꓽ ꓠꓬ ꓟꓽ ꓙꓲ ꓟꓽ ꓜꓳꓽ ꓟ ꓮꓽ ꓙꓵˍ ꓐꓰ ꓥꓶˍ ꓟ ꓐꓰ ꓠꓲꓹ ꓦꓯꓸˍ ꓟ ꓮꓸ ꓓꓲꓽ ꓟꓽ ꓙꓲˍ ꓟ ꓟꓬ ꓦꓯꓸˍ ꓟ ꓞꓳ ꓤ ꓢꓰꓼˍ ꓟ ꓑꓱꓹ ꓡꓯꓽ ꓘꓳˍ ꓟ ꓗꓶꓸˍ ꓟ ꓢꓴ ꓔꓯ ꓠꓻ ꓡꓰ ꓝꓲˍ ꓟ ꓢꓴ ꓘꓽ ꓚꓸˍ ꓟ ꓐꓲ ꓞꓹ ꓢꓴ ꓥ ꓡꓳ꓿ 30 ꓝꓲꓸ ꓗꓪ ꓐꓯ ꓕꓯ ꓝꓮꓲ ꓪꓽ ꓠꓬ ꓝꓯꓼ ꓡꓯꓼ ꓢꓴ ꓪ ꓕꓱ ꓢꓴ ꓪꓴ-ꓢ ꓠꓲꓹ ꓜꓳ ꓢꓴ ꓪꓴ-ꓢ ꓔꓯ ꓠꓲꓹ ꓜꓳ ꓢꓴ ꓟꓽ ꓒꓵꓽ ꓢꓴ ꓢꓴ ꓔꓯ ꓟꓳꓻ ꓟꓽ ꓟꓵ ꓢꓴ ꓘꓶꓽ ꓘꓹ ꓠꓲꓹ ꓗꓹ ꓢꓴ ꓟꓽ ꓙꓲ ꓟ ꓐꓰ ꓟꓽ ꓚꓰꓼ ꓟ ꓓꓳ ꓡ ꓝꓲ ꓢꓴ ꓮꓽ ꓐꓽ ꓮ ꓟ ꓔꓯ ꓟꓽ ꓒꓵꓽ ꓢꓴ ꓦꓲꓽ ꓠꓲꓹ ꓟꓽ ꓙꓳ ꓢꓴ ꓦ ꓡꓱ ꓐꓳ ꓟꓽ ꓓ ꓢꓴ ꓢꓴ ꓔꓯ ꓟꓽ ꓙꓽ ꓗꓳ ꓢꓴ ꓫꓱꓸ ꓤ ꓠꓲꓹ ꓟꓽ ꓙꓳ ꓢꓴ ꓕꓱ ꓡꓱ ꓫꓵꓽ ꓬꓰ ꓢꓴ ꓠꓬ ꓫꓵꓻ ꓠ ꓗꓹ ꓡꓳ꓿ 23 ꓝꓲꓸ ꓗꓪ ꓐꓯ ꓠꓬ ꓕꓱ ꓟꓬ ꓫꓵꓽ ꓟ ꓠꓬ ꓡꓽ ꓞꓳ ꓡꓱ ꓬꓲ ꓫꓱꓹ ꓪꓴ-ꓢ ꓡꓰ ꓕꓽ ꓬꓰ ꓐꓯˍ ꓟ ꓬꓲ ꓫꓱꓹ ꓕꓱ ꓟꓬ ꓫꓵꓽ ꓙꓳˍ ꓟ ꓡꓽ ꓞꓳ ꓠꓬ ꓫꓵꓻ ꓠ ꓗꓹ ꓠꓴ ꓫꓵꓻ ꓒꓵꓽˍ ꓠꓴ꓿ ꓖꓳ ꓡꓱ ꓠꓬ ꓕꓱ ꓡꓱ ꓫꓵꓽ ꓡꓰ ꓣꓳ ꓔꓯ ꓟꓽ ꓗꓽ ꓔ ꓠꓹ ꓟ ꓡꓽ ꓞꓳ ꓬꓲ ꓫꓵꓽ ꓒꓬꓱꓼ ꓡ ꓝꓲ ꓐꓯˍ ꓟ ꓕꓱ ꓟ ꓑꓶꓸ ꓓꓴ ꓕꓱ ꓟꓬ ꓫꓵꓽ ꓟ ꓔꓯ ꓡꓱꓸ ꓦ ꓗꓷ ꓕꓱ ꓟꓬ ꓫꓵꓽ ꓟ ꓔꓯ ꓡꓳ ꓦ ꓗꓷ ꓕꓱ ꓡꓱ ꓐꓯ ꓫꓵꓽ ꓥ ꓥ꓿ ꓖꓳ ꓡꓱ ꓠꓬ ꓡꓽ ꓞꓳ ꓫꓵꓽ ꓠꓬ ꓡꓰ ꓫꓵꓽ ꓔꓯ ꓐꓯˍ ꓬꓲ ꓫꓵꓽ ꓚꓰ 11 ꓕꓱ 18 ꓝꓲ ꓗꓴꓸ ꓗꓪ ꓕꓱ ꓡꓱ ꓐꓯˍ ꓥ꓿ ꓬꓲ ꓪꓽ ꓬꓲꓼ ꓡ ꓠꓬ ꓠꓲꓹ ꓒꓳꓹ ꓠꓲꓹ ꓙꓰˍ ꓟ ꓠꓲꓽ ꓐꓬꓱꓽ ꓢꓲ ꓐꓬꓱꓽ ꓮꓽ ꓙꓵ ꓔꓯ ꓡꓳ ꓦ ꓗꓷˍ ꓥꓳ꓿ ꓥꓪ ꓡꓰ ꓬꓲ ꓪꓽ ꓔꓯ ꓕꓲ ꓠꓲꓹ ꓟ ꓡꓰ ꓗꓷ ꓡꓰ ꓝꓲ ꓢꓲ ꓬꓲ ꓪꓽ ꓔꓯ ꓦ ꓫꓵꓼ ꓧꓳꓽ ꓖꓶˍ ꓥꓳ꓿ ꓮꓸ ꓛꓲ ꓡꓰ ꓐꓰ ꓩꓴˍ ꓟ ꓬꓲ ꓪꓽ ꓠꓲꓹ ꓟ ꓔꓯ ꓠꓬ ꓧꓪꓽ ꓠꓲꓹ ꓟ ꓡꓰ ꓐꓰ ꓠꓴꓽ ꓡꓰ ꓝꓲˍ ꓥꓳ ꓓꓴ꓿ ꓪꓴ-ꓢ ꓔꓯ ꓬꓲꓼ ꓡ ꓐꓷˍ ꓠꓬ ꓡꓽ ꓞꓳ ꓡꓱ ꓬꓲ ꓫꓱꓹ ꓕꓲ ꓟ ꓡꓱꓸ ꓦ ꓗꓷ ꓢꓲ ꓠꓬꓲ ꓪꓴ-ꓢ ꓟꓽ ꓠꓲꓹ ꓒꓴˍ ꓟ ꓝꓴꓲ ꓬꓰ ꓠꓲꓹ ꓫꓵˍ ꓟ ꓬꓲ ꓫꓱꓹ ꓕꓲ ꓟ ꓡꓳ ꓦ ꓗꓷ ꓢꓲ ꓠꓬꓲ ꓪꓴ-ꓢ ꓔꓯ ꓬꓲꓼ ꓡ ꓐꓷˍ ꓠꓬ ꓠꓲꓽ ꓐꓬꓱꓽ ꓢꓲ ꓐꓬꓱꓽ ꓔꓯ ꓡꓳ ꓦ ꓗꓷ ꓐꓷˍ ꓠꓬ ꓕꓲ ꓠꓲꓹ ꓟ ꓡꓰ ꓗꓷ ꓡꓰ ꓝꓲˍ ꓥꓳ ꓣꓳ꓿ ꓠꓲꓹ ꓟ ꓕꓱ ꓟ ꓠꓬ ꓮꓸ ꓫꓵ ꓥ ꓐꓯ ꓕꓯ ꓠꓲꓹ ꓟ ꓬꓲ ꓫꓵꓼ ꓦꓽ ꓟꓲ ꓬꓲ ꓫꓵꓼ ꓪꓴ-ꓢ ꓔꓯ ꓠꓲꓹ ꓒꓴ ꓡꓰ ꓝꓲˍ ꓟ ꓠꓲꓹ ꓟ꓾ ꓪꓴ-ꓢ ꓐꓯ ꓘꓶ ꓠ ꓠꓹ ꓠꓲꓹ ꓫꓵˍ ꓟ ꓠꓲꓹ ꓟ꓾ ꓩꓴˍ ꓟ ꓠꓲꓹ ꓟ꓾ ꓪꓴ-ꓢ ꓔꓯ ꓠ ꓠꓹ ꓠꓲꓹ ꓟꓽ ꓫꓵ ꓟ ꓠꓲꓹ ꓟ ꓕꓱ ꓟ ꓔꓯ ꓣꓴ ꓦ ꓗꓷ ꓢꓲ ꓠꓬꓲ ꓧꓪꓽ ꓠꓲꓹ ꓟ ꓠꓴꓽˍ ꓟ ꓠꓲꓹ ꓟ ꓖꓶˍ ꓥꓳ ꓐꓰ ꓕꓱ ꓡꓱ ꓐꓯ ꓔ꓿ ꓕꓱ ꓡꓱ ꓫꓵꓽ ꓠꓲꓹ ꓟ ꓣꓳ ꓠꓯꓸꓼ ꓗꓪ ꓙꓳ ꓠ ꓗꓹ ꓥ ꓥ꓿ 11 ꓝꓲꓸ ꓗꓪ ꓠꓬ ꓕꓱ ꓡꓱ ꓐꓯ 18 ꓕꓱ 31 ꓗꓪ ꓥ꓿ ꓬꓲ ꓫꓵꓽ ꓚꓰ 18 ꓕꓱ 31 ꓗꓪ ꓠꓴ ꓪꓽ ꓬꓰ ꓗꓷ ꓟ ꓟꓽ ꓙꓲ ꓟꓽ ꓜꓳꓽ ꓟ ꓮꓽ ꓙꓵ ꓗꓪ ꓐꓰ ꓓꓵꓽ ꓙ ꓒꓳꓹ ꓬꓲꓼ ꓡ ꓢꓲ ꓡꓽ ꓞꓳ ꓫꓵꓼ ꓠꓲꓹ ꓟ ꓫꓵꓼ ꓣꓱꓽ ꓟꓽ ꓥ ꓠꓬ ꓠꓴ ꓪꓽ ꓠꓽ ꓫꓵꓻ ꓥꓳ ꓓꓴ꓿ ꓔꓯ ꓟꓽ ꓙꓲ ꓟꓽ ꓜꓳꓽ ꓟ ꓮꓽ ꓙꓵ ꓡꓳ ꓦ ꓗꓷ ꓓꓴ꓿ ꓓꓵꓽ ꓙ ꓒꓳꓹ ꓬꓲꓼ ꓡꓯ ꓐꓯ ꓫꓵ꓿ ꓓꓵꓽ ꓙ ꓒꓳꓹ ꓬꓲꓼ ꓡꓯ ꓐꓯ ꓟ ꓠꓬ ꓓꓵꓽ ꓙ ꓚꓱꓹ ꓡꓶꓸ ꓩꓴ ꓗꓷ꓾ ꓞꓳ ꓙꓳ ꓚꓱꓹ ꓡꓶꓸ ꓩꓴ ꓗꓷ꓿ ꓖꓳ ꓡꓱ ꓢꓲ ꓠꓬꓲ ꓪꓴ-ꓢ ꓔꓯ ꓟꓳꓸ ꓒꓳꓹ ꓡꓯ꓿ ꓪꓴ-ꓢ ꓔꓯ ꓟꓳꓸ ꓒꓳꓹ ꓡ ꓕꓯ ꓡꓽ ꓞꓳ ꓬꓲ ꓫꓵꓼ ꓥꓳ꓾ ꓠꓲꓹ ꓟ ꓖꓶ ꓬꓲ ꓫꓵꓽ ꓥꓳ꓿ ꓕꓱ ꓡꓱ ꓟꓽ ꓥ ꓐꓷ ꓠꓬꓲ ꓫꓵꓻ ꓠ ꓗꓹ ꓥꓳ ꓕꓱ ꓡꓱ ꓐꓯ ꓫꓵꓽ꓿ ꓬꓲ ꓫꓵꓻ ꓚꓰ ꓠꓬꓲ 36 ꓥ꓾ 36:25 ꓗꓪ ꓐꓰ 26 ꓗꓪ ꓠꓬ ꓕꓱ ꓡꓱ ꓐꓯˍ ꓥ꓿ ꓥꓪ ꓡꓰ ꓠꓴ ꓪꓽ ꓔꓯ ꓫꓬꓹ ꓟ ꓬꓲꓻ ꓙꓬ ꓧꓶ ꓖꓶ ꓢꓲ ꓠꓲꓽ ꓐꓬꓱꓽ ꓔꓯ ꓪꓴꓸ ꓓꓵ ꓕꓱˍ ꓟ ꓗꓪ ꓠꓴ ꓪꓽ ꓟꓽ ꓫꓬꓻ ꓟꓽ ꓖꓼ ꓗꓷ ꓡꓰ ꓟ ꓗꓪ ꓐꓰ ꓠꓱꓸ ꓐꓯꓼ ꓟꓽ ꓙꓲ ꓟꓽ ꓜꓳꓽ ꓟ ꓟꓬꓱꓽ ꓐꓰ ꓟꓽ ꓫꓬꓻ ꓗꓷ ꓡꓰ ꓟ ꓮꓽ ꓙꓵ ꓔꓯ ꓫꓬꓻ ꓡꓰ ꓝꓲˍ ꓥꓳ꓿ ꓥꓪ ꓡꓰ ꓠꓴ ꓪꓽ ꓔꓯ ꓠꓲꓹ ꓟ ꓫꓵꓼ ꓐꓰ ꓦ ꓫꓵꓼ ꓧꓳꓽ ꓖꓶˍ ꓥꓳ꓿ ꓮꓸ ꓛꓬ ꓡꓰ ꓐꓰ ꓩꓴˍ ꓟ ꓠꓴ ꓪꓽ ꓠꓲꓹ ꓟ ꓔꓯ ꓣꓴ ꓦ ꓗꓷ ꓢꓲ ꓧꓪ ꓡꓰ ꓐꓰ ꓠꓴˍ ꓟ ꓠꓲꓹ ꓟ ꓧꓳꓽ ꓖꓶˍ ꓥꓳ ꓓꓳ꓿ ꓬꓲꓻ ꓙꓬ ꓧꓶ ꓖꓶˍ ꓥꓳ ꓓꓳ꓿ ꓞꓲꓼ ꓫꓬꓻ ꓡꓰ ꓠꓹ ꓟ ꓧꓶ ꓓꓴ ꓕꓱ ꓟ ꓔꓯ ꓐꓯˍ ꓥ꓿ ꓮꓽ ꓠꓱ ꓕꓯ ꓘꓶꓽ ꓫꓵꓽ ꓡꓱ ꓗꓪ ꓡꓳꓸ ꓠꓬꓲ ꓕꓯ ꓪꓴ-ꓢ ꓟꓲꓽ ꓙꓬ ꓗꓪ ꓔꓲ ꓒ ꓠꓬ ꓕꓯ ꓟꓲ ꓫꓵꓽ ꓕꓲ ꓟ ꓧꓶ ꓖꓶˍ ꓥ ꓥ꓿ ꓮ ꓕꓯ ꓑ ꓫꓬꓼ ꓐꓴ ꓔꓯ ꓟꓲ ꓫꓵꓽ ꓧꓶ ꓟꓳꓼ ꓗꓪ ꓐꓰ ꓫꓵꓽ ꓕꓱ ꓡꓱ ꓧꓶ ꓖꓶˍ ꓫꓵꓽ꓿ ꓖꓳ ꓟ ꓫꓬꓻ ꓡꓰ ꓝꓲ ꓠꓹ ꓟ ꓐꓱ ꓶ ꓥ ꓫꓵꓽ꓿ ꓠꓬꓲꓸ ꓠꓬꓲ ꓣꓳ ꓔꓯ ꓠꓬ ꓠꓲꓹ ꓟ ꓫꓵꓼ ꓦ ꓫꓵꓼ ꓙꓳ ꓢꓴ ꓔꓯ ꓠꓬ ꓠꓲꓽ ꓐꓬꓱꓽ ꓔꓯ ꓪꓴꓸ ꓓꓵ ꓟꓽ ꓕꓱꓼ ꓢꓴ꓾ ꓟꓽ ꓫꓬ ꓟꓽ ꓖꓼ ꓟ ꓔꓯ ꓡꓳ ꓗꓷ ꓢꓴ꓾ ꓟꓽ ꓙꓲ ꓟꓽ ꓜꓳꓽ ꓟ ꓔꓯ ꓧꓹ ꓗꓷ ꓢꓴ ꓡ ꓞꓳ ꓔꓯ ꓠꓬ ꓬꓲꓻ ꓙꓬ ꓧꓶ ꓖꓶˍ ꓥ ꓓꓳ꓿ ꓫꓬꓻ ꓡꓰ ꓝꓲˍ ꓟ ꓬꓲꓻ ꓙꓬ ꓧꓶ ꓖꓶˍ ꓥꓳ ꓕꓱ ꓡꓱ ꓐꓯˍ ꓥ ꓥ꓿ ꓖꓳ ꓡꓱ ꓠꓬ ꓠꓲꓹ ꓟ ꓫꓵꓼ ꓦ ꓫꓵꓼ ꓖꓶˍ ꓥ ꓓꓳ꓿ ꓕꓯꓽ ꓢꓲ ꓗꓪˍ ꓟꓲ ꓫꓬꓻ ꓡꓰ ꓝꓲ꓾ ꓬꓲ ꓘꓴ ꓠꓯꓸꓼ ꓗꓪˍ ꓟꓲ ꓫꓬꓻ ꓡꓰ ꓝꓲ꓾ ꓠꓲꓹ ꓟˍ ꓟꓲ ꓬꓲ ꓫꓵꓼ꓾ ꓦˍ ꓟꓲ ꓬꓲ ꓫꓵꓼ꓿ ꓬꓲ ꓚꓰ ꓪꓴꓸ ꓕꓯ ꓪꓴ-ꓢ ꓡꓰ ꓚꓰꓼ ꓔ ꓟ ꓡ ꓞꓳ ꓔꓯ ꓫꓱꓸˍ ꓟ꓾ ꓬꓲ ꓚꓰ ꓪꓴꓸ ꓕꓯ ꓟ ꓪꓴ-ꓢ ꓡꓰ ꓖꓶ ꓔ ꓟ ꓦ ꓔꓯ ꓫꓱꓸˍ ꓟ ꓖꓳ ꓟ ꓖꓶˍ ꓥꓳ ꓓꓳ꓿ ꓩꓴˍ ꓟ ꓠꓲꓹ ꓟ ꓔꓯ ꓡꓳ ꓦ ꓗꓷˍ ꓥꓳ꓿ ꓠꓴꓽˍ ꓟ ꓠꓲꓹ ꓟ ꓖꓶˍ ꓥꓳ ꓓꓳ꓿ ꓠꓬꓲꓸ ꓠꓬꓲ ꓣꓳ ꓐꓴ ꓕꓲ ꓣꓳ ꓡꓰ ꓕꓲ ꓣꓳ ꓠꓲꓹ ꓟ ꓩꓴ ꓔꓬ ꓐꓷˍ ꓠꓬ ꓪꓴ-ꓢ ꓔꓯ ꓕꓲ ꓙꓰ ꓟꓽ ꓐ ꓡ꓿ ꓠꓲꓹ ꓟ ꓩꓴ ꓔꓬ ꓐꓷˍ ꓠꓬ ꓟꓽ ꓞꓲꓼ ꓫꓬꓻ ꓡꓰ꓿ ꓠꓲꓹ ꓟ ꓩꓴ ꓔꓬ ꓐꓷˍ ꓠꓬ ꓪꓴ-ꓢ ꓐꓯ ꓘꓶ ꓓꓵꓽ ꓡ ꓟꓽ ꓓ꓿ ꓠꓲꓹ ꓟ ꓔꓯ ꓟ ꓬꓲ ꓫꓵꓼ ꓑ ꓠ ꓗꓹ꓾ ꓦ ꓟꓲ ꓬꓲ ꓫꓵꓼ ꓗꓷ ꓡꓰ ꓝꓲ ꓠ ꓗꓹ꓾ ꓢꓲ ꓒꓽ ꓡꓰ ꓞꓲ ꓖꓶ ꓡ ꓟ ꓡꓯꓹ ꓖꓶ ꓡ ꓟ ꓖꓳ ꓟ ꓔꓯ ꓘꓳ ꓣꓴ ꓟꓶ ꓡꓰ ꓠ ꓗꓹ꓿ ꓖꓳ ꓕꓯ ꓢꓲ ꓡꓰ ꓠꓲꓹ ꓟ ꓟꓲ ꓬꓲ ꓫꓵꓼ ꓦ ꓟꓲ ꓬꓲ ꓫꓵꓼ ꓒꓬꓱꓼ ꓡ ꓢꓲ ꓢꓲ ꓒꓽ ꓔꓯ ꓙꓻ ꓡꓯꓽ ꓘꓳ ꓐ ꓡ꓾ ꓢꓲ ꓒꓽ ꓔꓯ ꓕꓲ ꓙꓰ ꓐ ꓡ꓾ ꓢꓲ ꓒꓽ ꓬꓲ ꓢꓯꓼ ꓔꓯ ꓠ ꓠꓹ ꓐ ꓡ꓾ ꓢꓲ ꓒꓽ ꓬꓲ ꓐꓯ ꓘꓶ ꓣꓳ ꓠꓲꓹ ꓟ ꓗꓪ ꓓꓵꓽ ꓡ ꓐ ꓡ꓿ ꓖꓳ ꓡꓱ ꓗꓷ ꓡꓰˍ ꓥꓳ꓿ ꓒꓳ-ꓡꓳˍ ꓟꓲ ꓕꓱ ꓡꓱ ꓐꓯ ꓔ ꓥ꓿ ꓬꓲ-ꓩꓴ-ꓢꓳ ꓕꓳ ꓶ ꓗꓪ 2 ꓕꓱ 14 ꓗꓪ ꓐꓰ 16 ꓗꓪ ꓛꓲ ꓕꓱ ꓡꓱ ꓐꓯ ꓔ ꓥ꓿ ꓮ ꓡꓲꓳ ꓐꓯ ꓠꓬ ꓬꓲ ꓠꓽ ꓣꓳ ꓔꓯ ꓧꓳꓹ ꓡꓯꓽ ꓘꓳ ꓓꓴ ꓢꓲ ꓡꓲ ꓟ ꓥ ꓢꓲ ꓣꓳ ꓠꓬꓲꓽ ꓫꓵꓽ ꓟ ꓔꓯ ꓕꓲ ꓫꓬꓼ ꓡꓰ ꓒꓬꓱꓼ ꓡ ꓝꓲ ꓢꓲ ꓠꓬꓲ ꓣꓳ ꓠꓬꓲꓽ ꓗꓴꓸ ꓚꓸ ꓗꓪ ꓕꓴꓽ ꓔ ꓟ ꓛꓴꓽ ꓙꓳ ꓡꓯꓽ ꓘꓳ ꓟ ꓚꓬꓹ ꓔꓯ ꓒꓬꓹ ꓩꓴ ꓗꓷꓳ꓿ ꓠꓬꓲꓽ ꓫꓵꓽ ꓟ ꓕꓲ ꓫꓬꓼ ꓒꓬꓱꓼ ꓡ ꓝꓲꓳ꓿ ꓧꓳꓹ ꓡꓯꓽ ꓧꓳ ꓡꓰ ꓝꓲꓳ꓿ ꓠꓬꓲꓽ ꓗꓴꓸ ꓚꓸ ꓗꓪ ꓕꓴꓽ ꓔ ꓟ ꓚꓬꓹ ꓐꓱ ꓖꓳ ꓟ ꓔꓯ ꓒꓬꓹ ꓦ ꓗꓷꓳ꓾ ꓣꓴ ꓦ ꓗꓷꓳ ꓠꓴ꓿ ꓮꓸ ꓫꓵ ꓔꓯ ꓐꓯ ꓔꓬ ꓐꓯ ꓔꓯ ꓬꓲ-ꓢꓷ-ꓡꓰ ꓐꓰ ꓐꓶꓽ ꓞꓳ ꓔꓯ ꓐꓯ ꓔꓬ ꓥ꓿ ꓮꓽ ꓠꓱ ꓟ ꓦꓬꓼ ꓠꓬꓲ ꓗꓪ ꓐꓯ ꓔꓯ ꓬꓲ-ꓢꓷ-ꓡꓰ ꓐꓰ ꓐꓶꓽ ꓞꓳ ꓠꓬ ꓙꓻ ꓡꓯꓽ ꓧꓳ ꓟꓽ ꓓ꓾ ꓠꓴ ꓦꓲ ꓥꓪ ꓦꓲ ꓡꓰ ꓗꓹ ꓡꓯꓽ ꓧꓳ ꓟꓽ ꓓ꓾ ꓕꓲ ꓪꓺꓼ ꓡꓰ ꓜꓽ ꓜꓽ ꓟꓽ ꓓ꓾ ꓐꓶꓽ ꓞꓳ ꓔꓯ ꓠꓬ ꓮꓸ ꓠꓽ ꓚꓬꓹ ꓗꓷ ꓔ꓿ ꓬꓲ-ꓢꓷ-ꓡꓰ ꓐꓴ ꓠꓬ ꓙꓲ ꓫꓬꓹ ꓟ ꓕꓱ ꓡꓱ ꓚꓬꓹ ꓗꓷ ꓔ ꓫꓵꓽ꓿ ꓐꓱ ꓕꓴꓽ ꓔ ꓟ ꓡꓰ ꓐꓰ ꓗꓹ ꓫꓵꓽ꓿ ꓧꓳꓹ ꓡꓯꓽ ꓧꓳ ꓟꓽ ꓓ ꓟ ꓗ ꓓꓴ ꓘꓶꓻ ꓡꓶꓽ ꓓꓴ ꓖꓳ ꓡꓱ ꓫꓵꓽ ꓙꓳˍ ꓫꓵꓽ꓿ ꓖꓳ ꓡꓱ ꓟꓲ ꓬꓰ-ꓢꓴ ꓡꓰ ꓞꓲꓼ ꓫꓬꓻ ꓡꓰ ꓐꓷˍ ꓠꓬ ꓕꓱ ꓟ ꓔꓯ ꓣꓴ ꓦ ꓗꓷꓳ ꓙꓳ꓿ ꓧꓳꓹ ꓡꓯꓽ ꓧꓳ ꓟꓽ ꓓ ꓟ ꓔꓯ ꓣꓴ ꓦ ꓗꓷꓳ꓿ ꓐꓱ ꓕꓴꓽ ꓔ ꓟ ꓔꓯ ꓟꓲ ꓒꓬꓹ ꓦ ꓗꓷꓳ꓿ ꓠꓬꓲꓽ ꓫꓵꓽ ꓟ ꓠꓬ ꓕꓲ ꓫꓬꓼ ꓗꓷ ꓡꓰꓳ꓿ ꓪꓴ-ꓢ ꓤ ꓠꓱ ꓡ ꓞꓳ ꓬꓲ ꓫꓵꓼ ꓕꓱ ꓡꓱ ꓒꓬꓱꓼ ꓡꓳ꓿ ꓕꓱ ꓡꓱ ꓐꓯ ꓫꓵꓽ ꓥ ꓥ꓿ ꓠꓴ ꓠꓬ ꓬꓲ-ꓢꓷ-ꓡꓰ ꓥꓪ ꓠꓬ ꓐꓶꓽ ꓞꓳ ꓕꓱ ꓡꓱ ꓐꓱ ꓓꓴ ꓟꓽ ꓙꓳ꓿ ꓕꓲ ꓫꓬꓼ ꓥꓳ ꓪꓴ-ꓢ ꓤ ꓠꓱˍ ꓡꓰ ꓥꓳ꓿ ꓕꓲ ꓗꓴꓸ ꓓꓵꓽ ꓗꓪ ꓟ ꓡ ꓞꓳ ꓥꓳ꓿ ꓙꓲ-ꓢꓴ ꓗꓴꓸ ꓓꓵꓽ ꓗꓪ ꓟ ꓡꓯꓼ ꓗꓸ ꓥꓳ꓿ ꓕꓱ ꓡꓱ ꓐꓯˍ ꓟ ꓥꓳ ꓥ꓿ 15 ꓝꓲꓸ ꓗꓪ ꓠꓬ ꓕꓱ ꓡꓱ ꓐꓯˍ ꓥ꓿ ꓝꓮꓲ ꓣꓳ ꓛꓴꓽ ꓙꓳ ꓡꓯꓽ ꓘꓳˍ ꓟ ꓔꓯ ꓠꓬ ꓬꓲ ꓗꓴꓸ ꓓꓵꓽ ꓗꓪ ꓐꓰ ꓟꓽ ꓙꓳ ꓗꓷ ꓡꓰ ꓝꓲ ꓢꓲ ꓕꓵꓼ ꓪꓽ ꓗꓪ ꓐꓰ ꓙꓵꓽ ꓚꓱꓹ ꓙꓳˍ ꓟ ꓙꓵꓽ ꓗ ꓔꓯ ꓒꓬꓹ ꓩꓴ ꓗꓷꓳ꓿ ꓕꓱ ꓙꓵꓽ ꓚꓱꓹ ꓪꓽ ꓡꓯꓽ ꓘꓳ ꓟꓽ ꓓ꓾ ꓙꓬ ꓡꓯꓽ ꓘꓳ ꓟꓽ ꓓ ꓐꓯˍ ꓟ ꓖꓳ ꓟ ꓙꓵꓽ ꓚꓱꓹ ꓖꓳ ꓟ ꓔꓯ ꓒꓬꓹ ꓦ ꓗꓷꓳ ꓙꓳ꓿ ꓕꓵꓼ ꓪꓽ ꓖꓳ ꓟ ꓔꓯ ꓒꓬꓹ ꓦ ꓗꓷꓳ꓿ ꓕꓱ ꓟ ꓠꓬ ꓙꓲ-ꓢꓴ ꓡꓰ ꓞꓳ ꓫꓵꓽ ꓠꓬꓲꓽ ꓫꓵꓽ ꓗꓪ ꓐꓰ ꓬꓲ ꓚꓲ ꓛꓬ ꓠꓯꓸꓼ ꓗꓪ ꓞꓳ ꓫꓵꓽ ꓬꓲ ꓫꓵꓸ ꓕꓲ ꓫꓵꓽ ꓚꓰꓼ ꓓꓳ ꓡ ꓢꓲ ꓧꓳꓹ ꓡꓯꓽ ꓧꓳ ꓡꓰ ꓝꓲ ꓠꓹ ꓟ ꓥ ꓡꓳ꓿ ꓔꓷ ꓙꓲ-ꓢꓴ ꓗꓪ ꓐꓰ ꓞꓳ ꓫꓵꓽ ꓬꓲ ꓫꓵꓸ ꓕꓲ ꓫꓵꓽ ꓚꓰꓼ ꓓꓳ ꓡ ꓙꓳ꓿ ꓘꓪ ꓒꓴ ꓥꓳꓽ ꓗꓪ ꓐꓯ ꓕꓯ one new man ꓕꓱ ꓡꓱ ꓐꓯˍ ꓥ꓿ ꓡ ꓞꓳ ꓕꓱ ꓕꓲ ꓣꓳ ꓟ ꓠꓬ ꓬꓲ ꓫꓵꓸ ꓕꓲ ꓣꓳ꓾ ꓡ ꓞꓳ ꓕꓱ ꓕꓲ ꓫꓵꓽ ꓟ ꓠꓬ ꓬꓲ ꓫꓵꓸ ꓕꓲ ꓫꓵꓽ꓾ ꓡ ꓞꓳ ꓬꓲ ꓡꓵ ꓖꓳ ꓟ ꓟꓽ ꓥ꓿ ꓬꓲ ꓫꓵꓸ ꓕꓱ ꓟ ꓠꓬ ꓧꓶꓸ ꓕꓯ ꓪꓴ-ꓢ ꓡꓰ ꓚꓰꓼ ꓔ ꓟ ꓙꓲˍ ꓟ ꓠꓯꓸꓼ ꓗꓪ ꓚꓰꓼ ꓔ ꓟ ꓡꓰ ꓐꓰ ꓗꓹ ꓟ ꓡ ꓞꓳ ꓕꓲ ꓫꓵꓽ ꓙꓲ-ꓢꓴ ꓠꓯꓸꓼ ꓗꓪ ꓚꓰꓼ ꓓꓳ ꓡꓳ꓿ ꓠꓲꓹ ꓟ ꓟꓲ ꓬꓲ ꓫꓵꓼ꓾ ꓦ ꓟꓲ ꓬꓲ ꓫꓵꓼ꓾ ꓕꓱ ꓡꓱ ꓫꓵꓽ ꓕꓲ ꓫꓵꓽ ꓚꓰꓼ ꓓꓳ ꓡꓳ꓿ ꓐꓶꓽ ꓞꓳ ꓐꓰ ꓬꓲ-ꓢꓷ-ꓡꓰ ꓐꓱ ꓡꓯꓽ ꓘꓳ ꓓꓴ ꓟꓽ ꓙꓳ꓿ ꓮꓽ ꓙꓵ ꓔꓯ ꓠꓬ ꓪꓴ-ꓢ ꓤ ꓠꓱ ꓪꓴ-ꓢ ꓑ ꓫꓬꓼ ꓒꓬꓱꓼ ꓡ ꓝꓲˍ ꓟ ꓕꓲ ꓫꓵꓽ ꓚꓰꓼ ꓓꓳ ꓡꓳ꓿ ꓕꓱ ꓟ ꓠꓬ ꓙꓲ-ꓢꓴ ꓬꓲ ꓐꓱ ꓶ ꓥ꓾ ꓙꓲ-ꓢꓴ ꓬꓲ ꓚꓲ ꓛꓬ ꓔꓯ ꓟ ꓥ꓿ ꓕꓱ ꓡꓱ ꓐꓯˍ ꓥ ꓥ꓿ ꓠꓬꓲꓸ ꓠꓬꓲ ꓣꓳꓽ ꓠꓬ ꓡ ꓞꓳ ꓡꓵ ꓗꓪ ꓔꓬ ꓐ ꓠꓬ ꓙꓲ-ꓢꓴ ꓔꓯ ꓟ ꓟꓽ ꓥ꓿ ꓡ ꓞꓳ ꓡꓵ ꓕꓱ ꓟ ꓡꓵꓸ ꓦ ꓗꓷ ꓢꓲ ꓠꓬꓲ ꓡ ꓞꓳ ꓫꓵꓼ ꓖꓪꓽ ꓔ ꓐꓷ ꓠꓬꓲ ꓙꓲ-ꓢꓴ ꓔꓯ ꓟ ꓥ ꓫꓵꓽ꓿ 16 ꓝꓲꓸ ꓗꓪ ꓕꓱ ꓡꓱ ꓐꓯˍ ꓥ꓿ ꓝꓮꓲ ꓠꓬ ꓡꓯꓼ ꓐꓳ ꓔꓶꓸ ꓓꓴ ꓡꓰ ꓛꓴꓽ ꓙꓳ ꓡꓯꓽ ꓘꓳˍ ꓟ ꓔꓯ ꓟꓶꓽ ꓬꓲ ꓝꓲ ꓢꓲ ꓠꓬꓲꓽ ꓫꓵꓽ ꓡꓱꓸꓼ ꓔꓯ ꓕꓲ ꓗꓴꓸ ꓓꓵꓽ ꓗꓪ ꓪꓴ-ꓢ ꓐꓰ ꓧꓳꓹ ꓡꓰ ꓝꓲ ꓠꓹ ꓟ ꓥ ꓡꓳ꓿ ꓡꓯꓼ ꓐꓳ ꓔꓶꓸ ꓓꓴ ꓗꓪ ꓐꓰ ꓙꓲ-ꓢꓴ ꓬꓲ ꓫꓵꓽ ꓧꓳꓸ ꓗꓷ ꓟ ꓗꓪ ꓐꓰ ꓠꓬꓲꓽ ꓫꓵꓽ ꓟ ꓠꓬ ꓕꓲ ꓫꓵꓽ ꓒꓬꓱꓼ ꓡꓳ꓿ ꓬꓲ-ꓢꓷ-ꓡꓰ ꓐꓰ ꓐꓶꓽ ꓞꓳ ꓠꓬ ꓪꓴ-ꓢ ꓑ ꓫꓬꓼ ꓕꓲ ꓫꓵꓽ ꓬꓲ ꓫꓵꓽ ꓕꓲ ꓫꓵꓽ ꓡ ꓞꓳ ꓬꓲ ꓫꓵꓽ ꓕꓲ ꓫꓵꓽ ꓒꓬꓱꓼ ꓡ ꓢꓲ ꓠꓬꓲ ꓪꓴ-ꓢ ꓐꓰ ꓧꓳꓽ ꓡꓰꓳ ꓓꓴ꓿ ꓠꓬꓲ ꓬꓲ ꓫꓵꓽ ꓒꓬꓱꓼ ꓡ ꓠꓬ ꓐꓶꓽ ꓞꓳ ꓥ ꓟꓲ ꓪꓴ-ꓢ ꓔꓯ ꓧꓳꓽ ꓡꓰ꓿ ꓬꓲ-ꓢꓷ-ꓡꓰ ꓡ ꓞꓳ ꓟꓲ ꓬꓲ ꓫꓵꓽ ꓒꓬꓱꓼ ꓡ ꓠꓬ ꓪꓴ-ꓢ ꓔꓯ ꓧꓳꓽ ꓡꓰ꓿ ꓬꓲ ꓡꓱ ꓟ ꓠꓯꓸꓼ ꓗꓪ ꓔꓯ ꓠꓬ ꓬꓲ-ꓢꓷ-ꓡꓰ ꓥ ꓟꓲ ꓪꓴ-ꓢ ꓔꓯ ꓧꓳꓽ ꓡꓰ ꓟꓽ ꓓ꓿ ꓐꓶꓽ ꓞꓳ ꓥ ꓟꓲ ꓪꓴ-ꓢ ꓔꓯ ꓧꓳꓽ ꓡꓰ ꓟꓽ ꓓ꓿ ꓖꓳ ꓡꓱ ꓟꓲ ꓙꓲ-ꓢꓴ ꓠꓯꓸꓼ ꓗꓪ ꓡꓯꓼ ꓐꓳ ꓔꓶꓸ ꓓꓴ ꓗꓪ ꓧꓳꓸ ꓗꓷ ꓟ ꓫꓵꓽ ꓕꓱ ꓟ ꓔꓯ ꓘꓳ ꓣꓴ ꓢꓲ ꓠꓬꓲ ꓠꓲꓹ ꓟ ꓟꓲ ꓬꓲ ꓫꓵꓽ ꓑꓶꓸ ꓡꓰ ꓦ ꓟꓲ ꓬꓲ ꓫꓵꓽ ꓒꓬꓱꓼ ꓡ ꓞꓲꓽ ꓫꓬꓻ ꓡꓰˍ ꓟ ꓘꓳ ꓣꓴ ꓟꓶ ꓢꓴ ꓒꓬꓱꓼ ꓡ ꓐꓷˍ ꓠꓬ ꓐꓱ ꓓꓴ ꓟꓽ ꓙꓳ ꓡꓰꓳ꓿ ꓡ ꓞꓳ ꓕꓲ ꓫꓵꓽ ꓥꓳ꓾ ꓡ ꓞꓳ ꓬꓲ ꓫꓵꓽ ꓥꓳ ꓕꓱ ꓡꓱ ꓐꓯˍ ꓥ꓿ ꓖꓳ ꓡꓱ ꓠꓬꓲ ꓠꓬꓲꓸ ꓠꓬ ꓡ ꓞꓳ ꓬꓲ ꓫꓵꓽ ꓕꓱ ꓟ ꓠꓬ ꓪꓴ-ꓢ ꓠꓲꓹ ꓒꓴˍ ꓟ ꓡ ꓞꓳ ꓥ꓾ ꓪꓴ-ꓢ ꓔꓯ ꓕꓲ ꓙꓰ ꓐ ꓡ ꓟ ꓡ ꓞꓳ ꓥ ꓐꓯˍ ꓟ ꓔꓯ ꓣꓳ ꓡꓳꓸ ꓟꓳˍ ꓡꓳ꓿ ꓬꓲ-ꓩꓴ-ꓢꓳ 4 ꓕꓱ 22 ꓗꓪ ꓐꓰ 24 ꓗꓪ ꓟꓲ ꓕꓱ ꓡꓱ ꓐꓯ ꓔ꓿ ꓖꓳ ꓡꓱ ꓠꓬꓲ ꓧꓶꓸ ꓕꓯ ꓠꓴ ꓪꓽ ꓔꓯ ꓐꓬ ꓡꓰ ꓝꓲˍ ꓟ ꓗꓷˍ ꓟ ꓐꓰ ꓦꓯꓸ ꓠꓲꓹ ꓙꓲˍ ꓟ ꓡ ꓞꓳ ꓡꓵ ꓔꓯ ꓡꓵꓸ ꓦ ꓗꓷ ꓓꓴ꓿ ꓧꓶꓸ ꓕꓯ ꓟ ꓝꓴꓲ ꓠꓯꓸꓼ ꓗꓪ ꓔꓬ ꓟ ꓡ ꓞꓳ ꓖꓳ ꓟ ꓔꓯ ꓡꓵꓸ ꓦ ꓗꓷ꓾ ꓬꓲ ꓫꓱꓹ ꓖꓳ ꓟ ꓔꓯ ꓡꓳ ꓦ ꓗꓷ꓾ ꓦꓯꓸ ꓠꓲꓹ ꓙꓲˍ ꓟ ꓟꓲ ꓡꓵꓸ ꓩꓴ ꓗꓷ꓾ ꓗꓶꓸ ꓡꓯꓽ ꓘꓳˍ ꓟ ꓟꓲ ꓡꓵꓸ ꓩꓴ ꓗꓷ꓾ ꓕꓽ ꓗꓶꓸ ꓬꓲ ꓫꓵꓽ ꓑꓶꓸ ꓡꓰ ꓝꓲ ꓕꓱ ꓡꓱ ꓐꓯ ꓔ ꓥ ꓥ꓿ 23 ꓝꓲ ꓗꓪ ꓢꓲꓽ ꓫꓬ ꓟ ꓦ ꓗꓪ ꓐꓰ ꓠꓴ ꓪꓽ ꓠꓲꓹ ꓟ ꓐꓰ ꓓꓵꓽ ꓙꓽˍ ꓟ ꓔꓯ ꓬꓲ ꓫꓵꓽ ꓑꓶꓸ ꓡꓰ ꓝꓲ꓿ ꓔꓯ ꓢꓲꓽ ꓫꓬ ꓟ ꓦ ꓪꓴ-ꓢ ꓬꓲ ꓦ ꓕꓱ ꓟ ꓗꓪ ꓐꓰ ꓓꓵꓽ ꓙꓽˍ ꓟ ꓟꓲ ꓬꓲ ꓫꓵꓽ ꓑꓶꓸ ꓡꓰ꓾ ꓠꓲꓹ ꓟ ꓟꓲ ꓬꓲ ꓫꓵꓽ ꓑꓶꓸ ꓡꓰ ꓐꓯˍ ꓫꓵꓽ ꓥ꓿ ꓝꓴꓲ ꓬꓰ ꓠꓲꓹ ꓫꓵˍ ꓟ ꓠꓲꓹ ꓟ ꓕꓱ ꓟ ꓔꓯ ꓡꓳ ꓦ ꓗꓷ꓾ ꓝꓴꓲ ꓬꓰ ꓠꓲꓹ ꓫꓵˍ ꓟ ꓬꓲ ꓫꓱꓽ ꓔꓯ ꓡꓵꓸ ꓦ ꓗꓷ꓾ ꓓꓵꓽ ꓙꓽˍ ꓟꓲ ꓪꓴ-ꓢ ꓠꓲꓹ ꓒꓴˍ ꓟ ꓓꓵꓽ ꓙꓽ꓿ ꓬꓲ ꓫꓱꓹˍ ꓟꓲ ꓪꓴ-ꓢ ꓠꓲꓹ ꓒꓴˍ ꓟ ꓬꓲ ꓫꓱꓹ ꓒꓬꓱꓼ ꓡ ꓝꓲ꓾ ꓬꓲ ꓫꓵꓼ ꓕꓲ ꓫꓵꓼ ꓑꓶꓸ ꓡꓰ ꓝꓲ꓿ ꓣꓳ ꓔꓯ ꓕꓱ ꓡꓱ ꓐꓯ ꓔ ꓥ ꓥ꓿ 24 ꓝꓲ ꓗꓪ ꓠꓬ ꓡ ꓞꓳ ꓫꓵꓼ ꓣꓱꓽ꓾ ꓡ ꓞꓳ ꓫꓵꓼ ꓕꓱ ꓟ ꓠꓬ ꓙꓲ ꓫꓬ ꓟ ꓐꓰ ꓙꓲ ꓫꓬ ꓟ ꓠꓯꓸꓼ ꓗꓪ ꓪꓴ-ꓢ ꓒꓬꓱꓽ ꓶꓻ ꓡꓰ ꓠꓹ ꓟ ꓚꓰꓼ ꓔ ꓟ ꓥ ꓡꓳ꓿ ꓬꓲ ꓫꓵꓼ ꓕꓱ ꓕꓲ ꓟ ꓟꓽ ꓙꓲ ꓫꓬ ꓟ ꓙꓲ ꓡꓵꓸ ꓦ ꓗꓷ ꓟ ꓗꓷ ꓟ ꓔꓯ ꓦꓯꓸ ꓠꓲꓹ ꓙꓲˍ ꓟ ꓔꓯ ꓡꓵꓸ ꓦ ꓗꓷ ꓟ ꓡ ꓞꓳ ꓡꓵꓸ ꓬꓲ ꓫꓵꓼ ꓔꓯ ꓡꓵꓸ ꓦ ꓗꓷ ꓟ ꓕꓱ ꓟ ꓠꓬ ꓡ ꓞꓳ ꓫꓵꓼ ꓥ ꓓꓳ꓿ ꓮ ꓔꓯ ꓡ ꓞꓳ ꓫꓵꓼ ꓕꓱ ꓟ ꓠꓬ ꓙꓲ ꓫꓬ ꓟ ꓐꓰ ꓢꓲꓽ ꓫꓬ ꓟ ꓠꓯꓸꓼ ꓗꓪ ꓪꓴ-ꓢ ꓬꓲ ꓒꓬꓱꓽ ꓶꓻ ꓡꓰ ꓠꓹ ꓟ ꓚꓰꓼ ꓔ ꓥ ꓓꓳ꓿ ꓔꓯ ꓬꓲ ꓪꓴꓸ ꓕꓯ ꓙꓲ ꓫꓬ ꓟ ꓠꓯꓸꓼ ꓗꓪ ꓪꓴ-ꓢ ꓡꓰ ꓚꓰꓼ ꓔ ꓟ ꓡ ꓞꓳˍ ꓟꓲ ꓪꓴ-ꓢ ꓬꓲ ꓒꓬꓱꓽ ꓶꓻ ꓢ ꓫꓵꓽ ꓙꓲ ꓫꓬꓹ ꓟ ꓐꓴ ꓞꓲ ꓖꓪꓽ ꓔ ꓫꓵꓽ꓿ ꓮ ꓟꓶ ꓬꓲ ꓫꓵꓼ ꓑꓶꓸ ꓡꓰ ꓟ ꓕꓱ ꓕꓲ ꓣꓳ ꓟ ꓥ ꓟꓲ ꓪꓴ-ꓢ ꓬꓲ ꓒꓬꓱꓽ ꓶꓻ ꓞꓹ ꓫꓵꓽ꓿ ꓟꓲ ꓠꓯ ꓬꓲ ꓒꓬꓱꓽ ꓟꓽ ꓶꓻ ꓞꓹ꓿ ꓖꓳ ꓡꓱ ꓪꓴ-ꓢ ꓬꓲ ꓒꓬꓱꓽ ꓶꓻ ꓞꓹ ꓟ ꓑꓶꓸ ꓓꓴ ꓙꓲ ꓫꓬꓹ ꓟ ꓒꓬꓱꓼ ꓡ꓾ ꓢꓲꓽ ꓫꓬꓹ ꓟ ꓒꓬꓱꓼ ꓡ꓿ ꓮ ꓕꓯ ꓪꓴ-ꓢ ꓠꓯꓸꓼ ꓗꓪ ꓪꓴ-ꓢ ꓒꓬꓱꓽ ꓙꓳˍ ꓟ ꓠꓯꓸꓼ ꓗꓪ ꓬꓲ ꓫꓵꓼ ꓕꓲ ꓧꓪꓹ ꓚꓰꓼ ꓗꓷ ꓔ ꓥ ꓕꓱ ꓡꓱ ꓐꓯˍ ꓫꓵꓽ꓿ ꓠꓴˍ ꓟꓲ ꓡ ꓞꓳ ꓫꓵꓼ꓾ ꓥꓪˍ ꓟꓲ ꓡ ꓞꓳ ꓫꓵꓼ꓿ ꓬꓰ-ꓢꓴ ꓠꓯꓸꓼ ꓗꓪ ꓟ ꓡ ꓞꓳ ꓮꓽ ꓙꓵ ꓠꓬ ꓬꓲ ꓫꓵꓼ ꓥ꓿ ꓬꓲ ꓡꓵ ꓟ ꓔꓯ ꓡꓳ ꓦ ꓗꓷ꓾ ꓝꓴꓲ ꓬꓰ ꓠꓲꓹ ꓫꓵˍ ꓟ ꓬꓲ ꓫꓱꓽ ꓔꓯ ꓡꓳ ꓦ ꓗꓷ꓾ ꓪꓴ-ꓢ ꓟꓽ ꓠꓲꓹ ꓒꓴˍ ꓟ ꓬꓲ ꓫꓱꓽ ꓔꓯ ꓡꓳ ꓦ ꓗꓷ꓾ ꓪꓴ-ꓢ ꓠꓲꓹ ꓒꓴˍ ꓟ ꓬꓲ ꓫꓱꓽ ꓔꓯ ꓣꓳ ꓠ ꓠꓹ꓿ ꓖꓳ ꓡꓱ ꓢꓲ ꓠꓬꓲ ꓓꓵꓽ ꓙˍ ꓟ ꓟꓲ ꓬꓲ ꓫꓵꓼ ꓒꓬꓱꓼ ꓡ ꓝꓲ꓾ ꓞꓳ ꓙꓳˍ ꓟ ꓟꓲ ꓬꓲ ꓫꓵꓼ ꓒꓬꓱꓼ ꓡ ꓝꓲ ꓐꓯˍ ꓟ ꓔꓯ ꓣꓳ ꓕꓱ ꓡꓱ ꓡꓳꓸ ꓟꓳˍ ꓥ ꓥ꓿ ꓝꓮꓲ ꓠꓬ ꓗꓳ-ꓡꓳ-ꓫꓲ ꯊꓳ ꓗꓪˍ ꓟꓲ ꓕꓱ ꓡꓱ ꓐꓯ ꓔ ꓥ꓿ 3 ꓕꓱ 9 ꓝꓲꓸ ꓗꓪ ꓐꓰ 11 ꓝꓲꓸ ꓗꓪ ꓠꓴ ꓪꓽ ꓠꓬ ꓡ ꓞꓳ ꓡꓱˍ ꓐꓰ ꓬꓲ ꓬꓰˍ ꓟ ꓟꓬꓱꓽ ꓔꓯ ꓡꓱꓸ ꓩꓴ ꓗꓷ ꓢꓲ ꓡ ꓞꓳ ꓫꓵꓼ ꓖꓪꓽ ꓔ ꓢꓴ ꓥ ꓠꓬꓲ ꓕꓽ ꓗꓶꓸ ꓡꓯꓽ ꓘꓳ ꓓꓴ꓿ ꓡ ꓞꓳ ꓡꓱˍ ꓐꓰ ꓡ ꓞꓳ ꓡꓱ ꓬꓰˍ ꓟ ꓟꓬꓱꓽ ꓕꓱ ꓟ ꓔꓯ ꓡꓱꓸ ꓦ ꓗꓷ ꓕꓱ ꓡꓱ ꓐꓯˍ ꓕꓯ ꓕꓽ ꓖꓪꓽ ꓔ ꓐꓯˍ ꓫꓵꓽ ꓥ ꓥ꓿ ꓝꓴꓲ ꓬꓰ ꓠꓲꓹ ꓫꓵˍ ꓟ ꓐꓴ ꓞꓶꓽ ꓕꓽ ꓖꓪꓽ ꓔ꓾ ꓝꓴꓲ ꓠꓶꓽ ꓞꓹ ꓟ ꓐꓴ ꓞꓶꓽ ꓕꓽ ꓖꓪꓽ ꓔ꓿ ꓖꓳ ꓟ ꓡꓱꓸ ꓦ ꓗꓷ꓾ ꓡꓱꓸ ꓦ ꓗꓷ ꓐꓯˍ ꓕꓯ ꓡꓳ ꓩꓴ ꓗꓷ ꓐꓯˍ ꓫꓵꓽ ꓥ ꓥ꓿ ꓝꓮꓲ ꓕꓲ ꓧꓪˍ ꓟꓲ ꓕꓽ ꓖꓪꓽ ꓡꓳ ꓩꓴ ꓗꓷ ꓕꓱ ꓡꓱ ꓐꓯˍ ꓫꓵꓽ ꓥ ꓥ꓿ ꓮ ꓕꓯ ꓗꓷˍ ꓟ ꓬꓲ ꓫꓱˍ ꓟꓲ ꓡꓳ ꓦ ꓗꓷ꓿ 10 ꓝꓲꓸ ꓗꓪ ꓕꓱ ꓡꓱ ꓐꓯˍ ꓥ꓿ ꓡ ꓞꓳ ꓫꓵꓼ ꓠꓬ ꓬꓲ ꓔꓯ ꓚꓰꓼ ꓢꓴ ꓒꓬꓱꓽ ꓶꓻ ꓡꓰ ꓢꓲ ꓬꓲ ꓔꓯ ꓢꓷꓸˍ ꓟ ꓗꓪ ꓬꓲ ꓫꓵꓼ ꓑꓶꓸ ꓡꓰ ꓔꓬ ꓟ ꓥ ꓡꓳ꓿ ꓡ ꓞꓳ ꓫꓵꓼ ꓬꓰ ꓐꓯˍ ꓫꓵꓽ ꓟꓽ ꓡꓱꓸ ꓗꓷ ꓔ ꓑꓳꓸ ꓠꓬ ꓡ ꓞꓳ ꓫꓵꓼ ꓒꓬꓱꓼ ꓡ ꓟꓽ ꓓ ꓠꓲ ꓬꓲ ꓫꓵꓼ ꓒꓬꓱꓼ ꓡ ꓠꓹ ꓟ ꓠꓬ ꓡ ꓞꓳ ꓡꓱ ꓬꓲ ꓫꓱˍ ꓟꓲ ꓡꓱꓸ ꓦ ꓗꓷ꓾ ꓠꓲꓹ ꓟˍ ꓟꓲ ꓬꓲ ꓫꓵꓼ ꓑꓶꓸ ꓡꓰ ꓝꓲ꓾ ꓦꓻˍ ꓟꓲ ꓬꓲ ꓫꓵꓼ ꓒꓬꓱꓼ ꓡ ꓝꓲ꓾ ꓓꓵꓽ ꓙˍ ꓟˍ ꓟꓲ ꓬꓲ ꓫꓵꓼ ꓒꓬꓱꓼ ꓡ ꓝꓲ꓾ ꓙꓲ ꓫꓬꓹ ꓟ ꓐꓰ ꓢꓲꓽ ꓫꓬꓹ ꓟ ꓠꓯꓸꓼ ꓗꓪ ꓚꓰꓼ ꓢꓴ ꓪꓴ-ꓢ ꓔꓯ ꓫꓱꓸ ꓡꓰ ꓝꓲ꓿ ꓖꓳ ꓕꓯ ꓬꓲ ꓫꓵꓼ ꓑꓶꓸ ꓡꓰ ꓔꓬ ꓥ ꓙꓳ꓿ ꓪꓴ-ꓢ ꓔꓯ ꓢꓷꓸˍ ꓟ ꓗꓪˍ ꓟꓲ ꓬꓲ ꓫꓵꓼ ꓑꓶꓸ ꓡꓰ꓾ ꓞꓳ ꓙꓳˍ ꓟ ꓗꓪˍ ꓟꓲ ꓬꓲ ꓫꓵꓼ ꓑꓶꓸ ꓡꓰ꓾ ꓕꓲ ꓠꓬꓲ ꓡꓰ ꓕꓲ ꓠꓬꓲ ꓪꓴ-ꓢ ꓔꓯ ꓙꓻ ꓡꓯꓽ ꓘꓳˍ ꓟ ꓗꓪˍ ꓟꓲ ꓬꓲ ꓫꓵꓼ ꓑꓶꓸ ꓡꓰ꓿ 11 ꓝꓲꓸ ꓗꓪ ꓕꓱ ꓡꓱ ꓐꓯˍ ꓥ꓿ ꓐꓶꓽ ꓒ ꓐꓰ ꓞꓳ ꓗꓳꓸ꓾ ꓞꓳ ꓑꓸ ꓐꓰ ꓚꓳ ꓪꓴꓸ ꓒꓯꓽ ꓓꓴ ꓟꓽ ꓙꓳ꓿ ꓙꓲ-ꓢꓴ ꓠꓽ ꓮꓽ ꓙꓵ ꓡꓱꓸꓼ ꓥ ꓢꓲ ꓮꓽ ꓙꓵ ꓢꓴ ꓠꓯꓸꓼ ꓗꓪ ꓔꓬ ꓡꓳ꓿ ꓬꓲ ꓪꓴꓸ ꓗꓪ ꓚꓱꓹ ꓥ ꓐꓯ 11 ꓝꓲꓸ ꓗꓪ ꓕꓲ ꓕꓱ ꓡꓰ ꓥ꓿ ꓝꓮꓲ ꓕꓲ ꓕꓱ ꓗꓪ ꓠꓬ ꓡꓰ ꓐꓯˍ ꓐꓯ ꓕꓯ ꓡ ꓞꓳ ꓫꓵꓼ ꓠꓯꓸꓼ ꓗꓪ ꓠꓬ ꓡ ꓞꓳ ꓡꓱˍ ꓐꓰ ꓬꓴ-ꓔ ꓡ ꓞꓳ ꓶꓻ ꓔ ꓢꓴˍ ꓐꓰ ꓟꓽ ꓶꓻ ꓔ ꓢꓴ ꓐꓶꓽ ꓒ ꓐꓰ ꓞꓳ ꓗꓳꓸ ꓐꓱ ꓓꓴ ꓟꓽ ꓙꓳˍ ꓓꓴ꓿ ꓬꓴ-ꓔ ꓡ ꓞꓳ ꓐꓰ ꓐꓶꓽ ꓞꓳ ꓐꓱ ꓡꓯꓽ ꓘꓳ ꓓꓴ ꓟꓽ ꓙꓳ ꓡꓰꓳ꓿ ꓶꓻ ꓔ ꓟ ꓡ ꓞꓳ ꓐꓰ ꓟꓽ ꓶꓻ ꓔ ꓟ ꓡ ꓞꓳ ꓟꓲ ꓐꓱ ꓡꓯꓽ ꓘꓳ ꓓꓴ ꓟꓽ ꓙꓳ ꓡꓰꓳ꓿ ꓕꓲ ꓫꓵꓽ ꓥꓳ ꓡ ꓞꓳ ꓬꓲ ꓫꓵꓼ ꓥ ꓕꓱ ꓡꓱ ꓐꓯˍ ꓫꓵꓽ꓿ ꓬꓲ ꓫꓵꓼ ꓑꓶꓸ ꓡꓰ ꓟ ꓕꓱ ꓟ ꓠꓯꓸꓼ ꓗꓪ ꓪꓴ-ꓢ ꓐꓰ ꓙꓻ ꓡꓯꓽ ꓘꓳ꓿ ꓬꓲ ꓫꓵꓼ ꓠꓯꓸꓼ ꓗꓪ ꓐꓶꓽ ꓞꓳ ꓐꓰ ꓬꓲ-ꓢꓷ-ꓡꓰ ꓟꓲ ꓙꓻ ꓡꓯꓽ ꓘꓳ꓿ ꓕꓲ ꓦꓬꓼ ꓟ ꓡ ꓞꓳ ꓒꓬꓱꓼ ꓡ꓾ ꓪꓴ-ꓢ ꓬꓲ ꓕꓲ ꓣꓳˍ ꓟ ꓤ ꓠꓱ ꓒꓬꓱꓼ ꓡ꓾ ꓠꓴˍ ꓟꓲ ꓪꓴ-ꓢ ꓒꓬꓱꓼ ꓶꓻ ꓡꓰ꓾ ꓥꓪˍ ꓟꓲ ꓪꓴ-ꓢ ꓒꓬꓱꓼ ꓶꓻ ꓡꓰ꓾ ꓠꓴˍ ꓟꓲ ꓙꓲ ꓫꓬ ꓟ ꓒꓬꓱꓼ ꓡ꓾ ꓥꓪˍ ꓟꓲ ꓙꓲ ꓫꓬ ꓟ ꓒꓬꓱꓼ ꓡ꓾ ꓠꓴˍ ꓟꓲ ꓢꓲꓽ ꓫꓬ ꓡꓰ꓾ ꓥꓪˍ ꓟꓲ ꓢꓲꓽ ꓫꓬ ꓡꓰ꓿ ꓕꓯ ꓡꓯꓽ ꓘꓳ ꓓꓴ ꓟꓽ ꓙꓳ꓿ ꓚꓳ ꓑꓸ ꓟꓽ ꓥ꓾ ꓚꓳ ꓑꓸ ꓤ ꓤ ꓟꓶ ꓤ꓾ ꓞꓳ ꓐꓳ ꓞꓳ ꓫꓸ ꓐꓱ ꓓꓴ ꓟꓽ ꓙꓳ꓿ ꓮꓽ ꓙꓵ ꓠꓬ ꓪꓴ-ꓢ ꓤ ꓠꓱ ꓥꓳ꓾ ꓪꓴ-ꓢ ꓟꓲꓽ ꓙꓬ ꓗꓪ ꓠꓬ ꓕꓲ ꓡꓰˍ ꓥꓳ꓾ ꓡ ꓞꓳ ꓬꓲ ꓫꓵꓼ ꓥꓳ ꓕꓱ ꓡꓱ ꓐꓯˍ ꓟ ꓥ ꓡꓳ꓿ ꓖꓳ ꓡꓱ ꓠꓬꓲ ꓡ ꓞꓳ ꓫꓵꓼ ꓒꓬꓱꓼ ꓡ ꓐꓷˍ ꓠꓬ ꓠꓲꓹ ꓟ ꓫꓵꓼ ꓞꓳ ꓞꓳ ꓙꓳ ꓚꓰꓹ ꓫꓵꓼ ꓦ ꓫꓵꓼ ꓒꓬꓱꓼ ꓡ ꓟ ꓡꓰ ꓟꓽ ꓞꓲ ꓔꓬ ꓖꓴˍ ꓟꓲ ꓬꓲ ꓫꓵꓼ ꓥ ꓥ꓿ ꓪꓴ-ꓢ ꓡꓰ ꓡ ꓞꓳ ꓬꓲ ꓫꓵꓼ ꓐꓱ ꓶ ꓔꓬ ꓖꓴ ꓬꓲ ꓫꓵꓼ ꓙꓽ ꓖꓶ ꓔ꓿ ꓟꓴꓽ ꓗꓪˍ ꓟꓲ ꓬꓲ ꓫꓵꓼ꓾ ꓟꓲ ꓠꓯˍ ꓟꓲ ꓬꓲ ꓫꓵꓼ꓾ ꓡꓳ ꓒꓱˍ ꓟꓲ ꓬꓲ ꓫꓵꓼ ꓪꓴ-ꓢ ꓡꓰ ꓕꓱ ꓡꓱ ꓙꓽ ꓖꓶ ꓔ ꓓꓴ꓿ ꓟꓴ ꓖꓶ ꓓꓴ 21 ꓕꓱ 1 ꓝꓲꓸ ꓗꓪ ꓐꓯˍ ꓕꓯ ꓟꓴꓽ ꓗꓪ ꓬꓲ ꓫꓵꓼ ꓟꓲ ꓠꓯ ꓬꓲ ꓫꓵꓼ ꓟꓳꓻ ꓥ ꓓꓴ꓿ ꓬꓳ-ꓦ ꓟꓳꓻ ꓫꓵꓽ ꓥ ꓥ ꓝꓲ ꓓꓴ ꓬꓳ-ꓦ꓾ ꓝꓲ ꓓꓴ ꓬꓳ-ꓦ ꓐꓯˍ ꓕꓯ ꓟꓴꓽ ꓗꓪ ꓟꓲ ꓬꓲ ꓫꓵꓼ ꓟꓲ ꓠꓯ ꓟꓲ ꓬꓲ ꓫꓵꓼ ꓟꓳꓻ ꓓꓴ꓿ ꓬꓲ ꓪꓴꓸ ꓟ ꓟꓲ ꓠꓯ ꓬꓲ ꓪꓴꓸ ꓟ ꓟꓴꓽ ꓗꓪ ꓟꓽ ꓙꓳ ꓡꓰꓳ ꓓꓴ꓿ ꓮ ꓟꓶ ꓣꓳ ꓔꓬ ꓟ ꓟꓲ ꓠꓯ ꓕꓱ ꓟ ꓟꓲ ꓟꓶꓽ ꓬꓰ ꓓꓴˍ ꓡꓰ ꓥꓳ꓿ ꓠꓬ ꓟꓵꓽ ꓪꓴꓽ ꓠꓬꓲꓸ ꓠꓬꓲ ꓣꓳ ꓡꓳꓸ ꓟꓳˍ ꓟ ꓟꓲꓽ ꓟꓲ ꓦ ꓐ ꓗꓴ ꓤ ꓟꓲ ꓟꓶꓽ ꓬꓰ ꓓꓴˍ ꓡꓰ ꓥꓳ꓿ ꓝꓮꓲ ꓠꓬ ꓬꓲꓻ ꓡꓴꓽ ꓐꓱˍ ꓟꓲ ꓟꓽ ꓙꓳˍ ꓓꓴ꓿ ꓬꓲꓻ ꓡꓴꓽ ꓐꓱ ꓕꓱ ꓟ ꓠꓬ ꓞꓳ ꓫꓵꓽ ꓞꓳ ꓙꓲꓽ ꓔꓯ ꓠꓴ ꓟꓵꓽ ꓥꓪ ꓟꓵꓽ ꓕꓱ ꓡꓱ ꓐꓱ ꓡꓰ ꓝꓲˍ ꓟ ꓥ ꓥ꓿ ꓖꓳ ꓡꓱ ꓟꓲ ꓬꓲꓻ ꓡꓴꓽ ꓐꓱ ꓟꓽ ꓙꓳ ꓐꓯˍ ꓕꓯ ꓐꓱ ꓡꓯꓽ ꓘꓳ ꓓꓴ ꓟꓽ ꓙꓳ꓿ ꓟꓴꓽ ꓗꓪˍ ꓟꓲ ꓕꓲ ꓟ ꓥꓳ꓾ ꓟꓲ ꓠꓯˍ ꓟꓲ ꓕꓲ ꓟ ꓥꓳ꓾ ꓐꓱ ꓡꓯꓽ ꓘꓳ ꓓꓴ ꓟꓽ ꓙꓳ꓿ ꓡꓳ ꓒꓱˍ ꓟꓲ ꓬꓲ ꓫꓵꓼ ꓥꓳ꓿ ꓮꓽ ꓙꓵ ꓡꓱꓸꓼ ꓬꓲ ꓫꓵꓼ ꓑꓶꓸ ꓡꓰˍ ꓥꓳ꓿ ꓖꓳ ꓟ ꓠꓬ ꓡꓽ ꓞꓳ ꓫꓵꓼ ꓐꓱ ꓶ ꓥ ꓕꓱ ꓡꓱ ꓐꓯ ꓔ ꓥ ꓥ꓿ ꓖꓳ ꓡꓱ ꓠꓬꓲ ꓡꓽ ꓞꓳ ꓫꓵꓼ ꓬꓲ ꓫꓱꓹ ꓠꓯꓸꓼ ꓗꓪ ꓟꓽ ꓪꓴꓽ ꓡ ꓔꓬ꓾ ꓡꓽ ꓞꓳ ꓫꓵꓼ ꓠꓯꓸꓼ ꓗꓪ ꓪꓴ-ꓢ ꓐꓰ ꓟꓽ ꓙ ꓡꓯꓽ ꓘꓳ ꓔꓬ ꓐꓷˍ ꓠꓬ ꓟꓴꓽ ꓗꓪ ꓫꓵꓼ ꓗꓪˍ ꓟꓲ ꓓꓵꓽ ꓙꓰ ꓟꓽ ꓐ ꓡ꓿ ꓟꓲ ꓠꓯ ꓫꓵꓼ ꓗꓪˍ ꓟꓲ ꓓꓵꓽ ꓙꓰ ꓟꓽ ꓐ ꓡ꓿ ꓡꓳ ꓒꓱ ꓫꓵꓼ ꓗꓪˍ ꓟꓲ ꓔꓬ ꓪ ꓟꓽ ꓓ꓿ ꓟꓴ ꓖꓶ ꓓꓴ 21 ꓕꓱ 2 ꓝꓲꓸ ꓗꓪ ꓐꓯˍ ꓟ ꓠꓬ ꓢꓲꓽ ꓫꓬ ꓟ ꓜꓴꓽ ꓣꓳ ꓢ ꓡꓱ ꓫꓵꓼ ꓟꓴꓽ ꓗꓪ ꓗꓪ ꓪꓴ-ꓢ ꓔꓯ ꓐꓰ ꓬꓯꓼ ꓡ ꓡꓳ ꓓꓴ꓿ ꓠꓬꓲꓸ ꓠꓬꓲ ꓙꓱ-ꓣꓴ-ꓢ-ꓡꓱ ꓠꓬ ꓟꓲ ꓠꓯ ꓗꓪ ꓙꓳ꓿ ꓙꓱ-ꓣꓴ-ꓢ-ꓡꓱ ꓐꓯˍ ꓟ ꓠꓬ ꓢꓲ ꓡꓲ ꓟ ꓡꓳ ꓒꓱ ꓕꓱ ꓡꓱ ꓐꓯ ꓫꓵꓽ ꓥ ꓥ꓿ ꓬꓲ ꓟꓸ ꓟꓲ ꓠꓬ ꓪ ꓔꓲ ꓡꓳ ꓒꓱ ꓢꓲ ꓡꓲ ꓟ ꓡꓳ ꓒꓱ ꓖꓳ ꓡꓱ ꓥ ꓟꓲ ꓠꓬꓲꓸ ꓠꓬꓲ ꓟꓲ ꓠꓯ ꓗꓪ ꓟ ꓙꓲ-ꓣꓴ-ꓢ-ꓡꓱ ꓖꓳ ꓟ ꓗꓪ ꓠꓬ ꓢꓲ ꓡꓲ ꓟ ꓟꓽ ꓙꓳ꓿ ꓢꓴ ꓓꓴ ꓙꓴꓽ ꓓꓴ ꓐꓲ ꓞꓹ ꓖꓳ ꓡꓱ ꓟꓲ ꓮ ꓟꓶ ꓟꓴꓽ ꓗꓪ ꓗꓪ ꓐꓰ ꓬꓯꓼ ꓡ ꓟ ꓢꓲꓽ ꓫꓬ ꓟ ꓡꓳ ꓒꓱ ꓙꓲ-ꓣꓴ-ꓢ-ꓡꓱ ꓫꓵꓼ ꓖꓳ ꓕꓲ ꓟ ꓠꓬ ꓟꓽ ꓫꓬ ꓢꓴ ꓓꓵꓽ ꓙꓰ ꓟꓽ ꓐ ꓡ꓿ ꓠꓬꓲꓸ ꓠꓬꓲ ꓟꓲ ꓠꓯ ꓗꓪ ꓟ ꓙꓲ-ꓣꓴ-ꓢ-ꓡꓱ ꓗꓪ ꓠꓬ ꓮꓸ ꓫꓵ ꓞꓳ ꓫꓬꓼ ꓟꓲ ꓙꓰ ꓓ꓿ ꓮ ꓡꓲ ꓫꓵ ꓡ ꓞꓳ ꓟꓲ ꓗꓪ ꓙꓰ ꓢꓲ ꓛꓲ ꓒꓯꓹ ꓕꓳꓼ ꓓ꓿ ꓖꓳ ꓡꓱ ꓟꓲ ꓙꓲ-ꓣꓴ-ꓢ-ꓡꓱ ꓫꓵꓼ ꓟꓴꓽ ꓗꓪ ꓫꓵꓼ ꓗꓪ ꓟ ꓡꓳ ꓒꓱ ꓫꓵꓼ ꓕꓱ ꓟ ꓠꓯꓸꓼ ꓗꓪ ꓠꓬ ꓢꓲꓽ ꓫꓬ ꓢꓴˍ ꓡꓰ ꓠꓲꓹ ꓟ ꓢꓲꓽ ꓫꓬ ꓢꓴˍ ꓡꓰ ꓞꓳ ꓜꓴꓻ ꓚꓱꓹ ꓗꓪ ꓢꓲꓽ ꓫꓬ ꓢꓴˍ ꓡꓰ ꓬꓲ ꓫꓵꓼ ꓑꓶꓸ ꓡꓰ ꓢꓴˍ ꓡꓰ ꓓꓵꓽ ꓙꓰ ꓓꓻ ꓥ꓾ ꓕꓳꓼ ꓓꓻ ꓥ꓾ ꓔꓬ ꓓꓻ ꓥ ꓐꓯˍ ꓟ ꓔꓯ ꓣꓳ ꓡꓳꓸ ꓟꓳˍ ꓡꓳ꓿ 2 ꓒꓲ-ꓕꓱ ꓕꓳ ꓶ 3 ꓕꓱ 13 ꓝꓲꓸ ꓗꓪ ꓠꓬ ꓕꓱ ꓡꓱ ꓐꓯˍ꓿ ꓟꓲ ꓠꓯ ꓕꓱ ꓟ ꓠꓬ ꓮꓽ ꓙꓵ ꓟꓽ ꓙꓳ ꓗꓷ ꓡꓰˍ ꓕꓯ ꓒꓲ-ꓕꓱ ꓡꓰ ꓐꓯˍ ꓟ ꓠꓬ ꓣꓳ ꓥꓳ ꓡꓳꓸ ꓔꓬ ꓟ ꓠꓬ ꓪꓴ-ꓢ ꓤ ꓠꓱ ꓐꓴ ꓥꓳ ꓡꓳꓸ ꓔꓬ ꓟ ꓠꓬ ꓮꓸ ꓫꓵ ꓥ ꓐꓯˍ ꓕꓯ ꓪꓴ-ꓢ ꓡꓰ ꓙꓽ ꓖꓶ ꓔ ꓟ ꓢꓲꓽ ꓫꓬ ꓟ ꓦꓲ ꓥ ꓓꓴ꓿ ꓠꓬꓲꓸ ꓠꓬꓲ ꓟꓲ ꓠꓯ ꓗꓪ ꓮꓽ ꓟ ꓟꓲ ꓔꓬ ꓖꓴ ꓦꓲ ꓙꓳˍ ꓥꓳ꓿ ꓮꓽ ꓟ ꓔꓬ ꓖꓴˍ ꓟꓲ ꓐꓬ ꓡꓰ ꓔꓬ ꓫꓬꓼ ꓡꓯꓼ ꓥ ꓥ꓿ ꓥꓪ ꓦꓲˍ ꓟꓲ ꓐꓬ ꓡꓰ ꓔꓬ ꓧꓶꓸ ꓕꓯ ꓬꓲ ꓪꓴꓸ ꓫꓬꓹ ꓔ ꓟ ꓡꓰ ꓐꓰ ꓟꓽ ꓗꓹꓳ꓿ ꓕꓲ ꓘꓳꓼ ꓗꓸ ꓠꓯꓸ ꓕꓲ ꓘꓳꓼ꓾ ꓕꓲ ꓫꓵꓽ ꓗꓸ ꓠꓯꓸ ꓕꓲ ꓫꓵꓽ ꓕꓱ ꓡꓱ ꓐꓬ ꓡꓰ ꓔꓬ꓿ ꓖꓳ ꓡꓱ ꓟꓲ ꓡ ꓞꓳ ꓬꓲ ꓫꓵꓼ ꓐꓱ ꓶ ꓠꓬ ꓪꓴ-ꓢ ꓡꓰ ꓦꓲˍ ꓟꓲ ꓬꓲ ꓫꓵꓼ ꓕꓲ ꓟ ꓫꓬꓹ ꓖꓶ ꓔ ꓥ ꓓꓴ꓿ ꓦꓲ ꓫꓵꓼ ꓦꓲ ꓟ ꓖꓳ ꓟ ꓠꓬ ꓢꓲꓽ ꓫꓬ ꓟ ꓦꓲ ꓕꓱ ꓡꓱ ꓐꓯˍ ꓫꓵ꓿ ꓟꓽ ꓫꓬ ꓟ ꓓꓵꓽ ꓙꓰ ꓟꓽ ꓓ꓿ ꓦꓲ ꓖꓳ ꓟ ꓠꓯꓸꓼ ꓗꓪ ꓦꓲ ꓖꓳ ꓟ ꓠꓬ ꓟꓴꓽ ꓗꓪ ꓫꓵꓼ ꓗꓪ ꓢꓲ ꓙꓳˍ ꓥ ꓓꓴ꓿ ꓟꓲ ꓠꓯ ꓗꓪ ꓙꓳˍ ꓟ ꓦꓲ ꓟꓽ ꓥ꓿ ꓖꓳ ꓡꓱ ꓠꓬ ꓠꓴ ꓐꓱ ꓶˍ ꓟꓲ ꓥꓪ ꓐꓱ ꓶˍ ꓟꓲ ꓟꓲ ꓠꓯ ꓕꓱ ꓟ ꓟꓽ ꓙꓳ ꓗꓷ ꓡꓰ ꓕꓯ ꓔꓬ ꓠꓹ ꓟ ꓐꓱ ꓶ ꓟꓴꓽ ꓗꓪˍ ꓟꓲ ꓬꓲ ꓫꓵꓼ꓾ ꓦꓲˍ ꓟꓲ ꓬꓲ ꓫꓵꓼ꓾ ꓡꓳ ꓒꓱˍ ꓟꓲ ꓬꓲ ꓫꓵꓼ ꓪꓴ-ꓢ ꓡꓰ ꓙꓽ ꓖꓶ ꓔ ꓥ꓿ ꓖꓳ ꓟ ꓠꓬ ꓠꓴ ꓐꓱ ꓶˍ ꓟꓲ ꓥꓳ꓾ ꓥꓪ ꓐꓱ ꓶˍ ꓟꓲ ꓥꓳ꓿ ꓡ ꓞꓳ ꓫꓵꓼ ꓐꓱ ꓶ ꓥ꓾ ꓡ ꓞꓳ ꓡꓱ ꓐꓱ ꓶ ꓟꓽ ꓥ꓿ ꓬꓲ ꓡꓱ ꓕꓱ ꓟ ꓟꓽ ꓡꓱꓸ ꓩꓴ ꓗꓷ ꓔ ꓑꓳꓸ ꓧꓶꓸ ꓕꓯ ꓪꓴ-ꓢ ꓡꓰ ꓚꓰꓼ ꓔ ꓟ ꓡꓰ ꓐꓰ ꓟꓽ ꓑꓶꓸ ꓡꓰ ꓔ ꓑꓳꓸ ꓪꓴ-ꓢ ꓐꓰ ꓙꓻ ꓡꓯꓽ ꓘꓳˍ ꓟ ꓬꓲ ꓔꓶꓸ ꓗꓪ ꓓꓵꓽ ꓙꓰ ꓟꓽ ꓐ ꓡ꓿ ꓗꓹ ꓘꓶꓽˍ ꓟꓲ ꓟꓽ ꓒꓴ ꓖꓶ ꓡ꓿ ꓖꓳ ꓡꓱ ꓟꓲ ꓬꓲ ꓫꓵꓼ ꓑꓶꓸ ꓡꓰ ꓐꓷˍ ꓠꓬ ꓠꓲꓹ ꓟ ꓫꓵꓼ ꓞꓳ ꓙꓳ ꓚꓱꓹ ꓫꓵꓼ ꓗꓷ ꓡꓰ ꓢꓲ ꓠꓬꓲ ꓪꓴ-ꓢ ꓬꓲ ꓒꓬꓱꓽ ꓠꓯꓸꓼ ꓗꓪ ꓬꓲ ꓫꓵꓼ ꓑꓶꓸ ꓡꓰ ꓐꓷˍ ꓠꓬ ꓡꓳ ꓒꓱ ꓬꓲ ꓫꓵꓼ꓾ ꓟꓴꓽ ꓗꓪ ꓬꓲ ꓫꓵꓼ꓾ ꓟꓲ ꓠꓯ ꓬꓲ ꓫꓵꓼ꓾ ꓔꓬ ꓖꓴ ꓬꓲ ꓫꓵꓼ꓾ ꓦꓲ ꓬꓲ ꓫꓵꓼ ꓗꓪ ꓣꓳ ꓔꓯ ꓖꓶ ꓔꓬ ꓥꓳ ꓕꓱ ꓡꓱ ꓐꓯˍ ꓥ꓿ ꓖꓳ ꓡꓱ ꓠꓬꓲ ꓟꓴ ꓖꓶ ꓓꓴ ꓕꓳ ꓶ 3 ꓕꓱ 11 12 ꓗꓪ ꓕꓱ ꓡꓱ ꓐꓯ ꓔ ꓥ꓿ ꓥꓪ ꓮ ꓟꓲ ꓟꓲ ꓡ ꓥꓳ ꓕꓱ ꓟ ꓠꓬꓲ ꓬꓰ-ꓢꓴ ꓐꓯ ꓫꓵꓽ ꓥ ꓥ꓿ ꓬꓰ-ꓢꓴ ꓠꓬ ꓮ ꓟꓲ ꓟꓲ ꓡ ꓥꓳ꓿ ꓢꓴ ꓡꓰ ꓠꓴ ꓪꓴꓸ ꓛꓴꓽ ꓔꓯ ꓟꓽ ꓦꓴ ꓔꓯꓹ ꓙꓰ ꓠꓹ ꓟ ꓠꓴ ꓙꓳˍ ꓟ ꓔꓯ ꓕꓶꓻ ꓕꓶꓻ ꓡꓰ ꓣꓴ ꓔ꓿ ꓢꓯꓼ ꓟꓬ ꓪꓴꓸ ꓛꓴꓽ ꓔꓯ ꓐꓯ ꓔꓬ ꓥ꓿ ꓠꓴ ꓙꓳˍ ꓟ ꓔꓯ ꓟꓽ ꓦꓴ ꓔꓯꓹ ꓙꓰ ꓠꓹ ꓟ ꓕꓶꓻ ꓕꓶꓻ ꓣꓴ ꓔ ꓓꓴ꓿ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓡ ꓞꓳ ꓫꓵꓽ ꓚꓱꓹ ꓗꓪ ꓫꓱꓽ ꓕꓱ ꓡꓱ ꓐꓯˍ ꓟ ꓥꓳ ꓥ꓿ 12 ꓝꓲꓸ ꓗꓪ ꓧꓪꓸ ꓡꓰ ꓢꓴ ꓔꓯ ꓠꓽ ꓥꓪ ꓡꓰ ꓬꓲ ꓔꓯ ꓥꓪ ꓪꓴ-ꓢ ꓬꓲ ꓢꓲꓽ ꓫꓬ ꓦꓲ ꓗꓪ ꓟ ꓬꓲꓻ ꓘꓴ ꓒꓬꓱꓼ ꓡ ꓝꓲ ꓢꓲ ꓬꓲ ꓠꓬ ꓖꓳ ꓗꓪ ꓐꓲ ꓝꓮꓲ ꓟꓽ ꓓꓳ ꓙꓰ꓿ ꓥꓪ ꓡꓰ ꓥꓪ ꓪꓴ-ꓢ ꓟꓬꓱꓺˍ ꓐꓰ ꓥꓪ ꓪꓴ-ꓢ ꓗꓪ ꓐꓰ ꓬꓯꓼ ꓡ ꓟ ꓙꓲ-ꓣꓴ-ꓢ-ꓡꓱ ꓫꓵꓼˍ ꓐꓰ ꓥꓪ ꓪꓴ-ꓢ ꓬꓲ ꓡꓳ ꓒꓱ ꓟꓬꓱꓺˍ ꓐꓰ ꓥꓪ ꓚꓲ ꓛꓬ ꓟꓬꓱ ꓠꓬ ꓬꓲ ꓕꓯꓽ ꓢꓲ ꓗꓪ ꓐꓳ ꓔ ꓥꓳ ꓠꓴ꓿ ꓪꓴꓸ ꓛꓴꓽ ꓟꓶ ꓡꓰ ꓢꓴ ꓖꓳ ꓟ ꓐꓱ ꓶ꓾ ꓪꓴꓸ ꓛꓴꓽ ꓔꓯ ꓕꓶꓻ ꓕꓶꓻ ꓣꓴ ꓔ ꓢꓴ ꓖꓳ ꓟ ꓐꓱ ꓶ꓾ ꓢꓲ ꓒꓽ ꓡ ꓗꓪ ꓛꓲ ꓖꓴ ꓡꓰ ꓔꓬ ꓢꓴ ꓐꓱ ꓶ ꓠꓬ ꓢꓲꓽ ꓫꓬ ꓦꓲ ꓗꓪ ꓟ ꓬꓰ ꓘꓴ ꓒꓬꓱꓼ ꓡ ꓝꓲˍ ꓥꓳ ꓠꓴ꓿ ꓢꓲꓽ ꓫꓬ ꓦꓲ ꓐꓯ ꓕꓯ ꓪꓴ-ꓢ ꓦꓲ ꓗꓪ ꓟ ꓬꓰ ꓘꓴ꓾ ꓬꓰ ꓘꓴ ꓐꓯ ꓕꓯ ꓜꓲ ꓘꓴ ꓔꓯ ꓐꓯˍ ꓥ꓿ ꓜꓲ ꓘꓴ ꓖꓳ ꓟ ꓠꓬ ꓪꓴ-ꓢ ꓦꓲ ꓗꓪ ꓕꓯ ꓟꓲ ꓓꓻ ꓫꓵꓽ꓿ ꓪꓴ-ꓢ ꓦꓲ ꓗꓪ ꓟ ꓜꓲ ꓘꓴ ꓠꓬ ꓕꓯ ꓟꓲ ꓖꓪ ꓓꓻ ꓫꓵꓽ꓿ ꓪꓴꓸ ꓕꓯ ꓣꓳ ꓔꓯ ꓠꓬ ꓪꓴ-ꓢ ꓦꓲ ꓗꓪ ꓟ ꓜꓲ ꓘꓴ ꓒꓬꓱꓼ ꓡ ꓝꓲˍ ꓥꓳ ꓐꓯ ꓠꓬ ꓪꓴ-ꓢ ꓦꓲ ꓗꓪ ꓮ ꓕꓯˍ ꓟꓲ ꓔꓬ ꓝꓲˍ ꓥꓳ ꓕꓱ ꓡꓱ ꓐꓯ ꓕꓲ ꓘꓶꓽ ꓟ ꓥ ꓥ꓿ ꓪꓴ-ꓢ ꓦꓲ ꓗꓪ ꓚꓳ ꓟꓽ ꓖꓼ ꓩꓴ ꓗꓷ꓿ ꓮꓽ ꓠꓱ ꓟ ꓦꓬꓼ ꓠꓬꓲ ꓗꓪ ꓠꓬ ꓛꓲ ꓐꓬ ꓛꓲ ꓫꓴꓸ ꓢꓴ ꓪꓴ-ꓢ ꓦꓲ ꓗꓪ ꓓꓵꓽ ꓙꓰ ꓟꓽ ꓓ꓿ ꓐꓶꓽ ꓞꓳ ꓠꓬ ꓪꓴ-ꓢ ꓦꓲ ꓗꓪ ꓓꓵꓽ ꓙꓰ ꓟꓽ ꓓ꓿ ꓟꓽ ꓐꓲ ꓜꓲꓼ ꓢꓴ ꓪꓴ-ꓢ ꓦꓲ ꓗꓪ ꓓꓵꓽ ꓙꓰ ꓟꓽ ꓓ꓿ ꓟꓽ ꓫꓬ ꓢꓴ ꓪꓴ-ꓢ ꓦꓲ ꓗꓪ ꓓꓵꓽ ꓙꓰ ꓟꓽ ꓓ꓿ ꓖꓳ ꓡꓱ ꓟꓲ ꓠꓬꓲꓸ ꓠꓬꓲ ꓪꓴ-ꓢ ꓡꓰ ꓫꓬꓻ ꓡꓰ ꓝꓲ ꓢꓴ ꓡ ꓞꓳ ꓫꓵꓽ ꓠꓲꓹ ꓟ ꓫꓵꓽ ꓙꓳ ꓢꓴ ꓣꓳ ꓔꓯ ꓠꓬ ꓪꓴ-ꓢ ꓦꓲ ꓗꓪ ꓟ ꓬꓰ ꓘꓴ ꓒꓬꓱꓼ ꓡ ꓝꓲˍ ꓥꓳ ꓐꓯ ꓔꓯ ꓮ ꓕꓯˍ ꓟꓲ ꓔꓬ ꓕꓶꓻ ꓡꓰ ꓝꓲˍ ꓥꓳ ꓕꓱ ꓡꓱ ꓐꓯˍ ꓟ ꓕꓲ ꓘꓶꓽ ꓥ ꓡꓳ꓿ ꓔꓬ ꓕꓶꓻ ꓡꓰ ꓝꓲˍ ꓟ ꓡꓰ ꓐꓰ ꓟꓽ ꓞꓲ ꓟꓴꓽ ꓗꓪ ꓗꓪ ꓐꓰ ꓡꓻˍ ꓟ ꓪꓴ-ꓢ ꓬꓲ ꓡꓳ ꓒꓱ ꓫꓵꓼ ꓙꓲ-ꓣꓴ-ꓢ-ꓡꓱ ꓫꓵꓼ ꓬꓲ ꓟꓬꓱ ꓖꓳ ꓟ ꓟꓲ ꓐꓳ ꓔ ꓖꓶˍ ꓥꓳ ꓓꓴ꓿ ꓝꓮꓲ ꓠꓬ ꓪꓴ-ꓢ ꓬꓲ ꓟꓬꓱꓽˍ ꓟꓲ ꓐꓳ ꓔ ꓖꓶˍ ꓥꓳ ꓓꓴ꓿ ꓪꓴ-ꓢ ꓔꓯꓹ ꓟ ꓥꓳ꓾ ꓕꓱ ꓟ ꓠꓬ ꓪꓴ-ꓢ ꓶꓽ ꓥꓳ꓾ ꓪꓴ-ꓢ ꓐꓰ ꓕꓲ ꓪꓺꓼ ꓔꓬ ꓠ ꓗꓹ ꓟ ꓡ ꓞꓳ ꓥꓳ꓾ ꓬꓲ ꓫꓵꓼ ꓕꓲ ꓣꓳ ꓥ ꓕꓱ ꓡꓱ ꓐꓯˍ ꓟ ꓢꓷꓸ ꓡꓰ ꓓꓴ ꓪꓴ-ꓢ ꓡꓰ ꓐꓳ ꓔ ꓖꓶˍ ꓥꓳ꓿ ꓐꓳ ꓟꓶ ꓡꓰ ꓢꓴ ꓥ ꓔ ꓑꓳꓸ ꓡꓳ ꓒꓱ ꓫꓵꓼ ꓖꓳ ꓟ ꓗꓪ ꓓꓵꓽ ꓙꓰ ꓢꓲ ꓠꓬꓲ ꓪꓴ-ꓢ ꓐꓰ ꓕꓲ ꓪꓺꓼ ꓕꓲ ꓡꓳ ꓒꓱ ꓗꓪ ꓔꓬ ꓥꓳ꓿ ꓖꓳ ꓡꓱ ꓠꓬꓲ ꓠꓬꓲꓸ ꓠꓬꓲ ꓣꓳ ꓐꓳ ꓠꓬ ꓬꓲ ꓪꓴꓸ ꓕꓯ ꓪꓴ-ꓢ ꓡꓰ ꓣꓳ ꓔꓯ ꓚꓰꓼ ꓔ ꓟ ꓡꓰ ꓐꓰ ꓪꓴ-ꓢ ꓡꓰ ꓙꓲˍ ꓡꓳ ꓐꓯˍ ꓟ ꓡ ꓞꓳ ꓒꓬꓱꓼ ꓡ ꓠꓹ ꓟ꓾ ꓡ ꓞꓳ ꓡꓱ ꓬꓲ ꓫꓱꓹ ꓪꓴ-ꓢ ꓟꓽ ꓠꓲꓹ ꓒꓴˍ ꓟ ꓬꓲ ꓫꓱꓹ ꓮꓽ ꓙꓵ ꓓꓵꓽ ꓙꓽ ꓚꓱꓹ ꓮꓽ ꓙꓵ ꓞꓳ ꓙꓳ ꓚꓱꓹ ꓮꓽ ꓙꓵ ꓡꓳ ꓩꓴ ꓗꓷ ꓡꓱꓸ ꓩꓴ ꓗꓷ꓿ ꓖꓳ ꓡꓱ ꓢꓲ ꓠꓬꓲ ꓪꓴ-ꓢ ꓠꓲꓹ ꓒꓴˍ ꓟ ꓬꓲ ꓫꓱꓹ ꓪꓴ-ꓢ ꓡꓰ ꓬꓲ ꓫꓵꓼ ꓚꓰꓼ ꓔ ꓟ ꓙꓲ-ꓢꓴ ꓠꓯꓸꓼ ꓗꓪ ꓬꓲ ꓫꓵꓼ ꓚꓰꓼ ꓔ ꓟ ꓡ ꓞꓳ ꓒꓬꓱꓼ ꓡ ꓝꓲ ꓢꓲ ꓖꓳ ꓟ ꓠꓯꓸꓼ ꓗꓪ ꓢꓯꓸ ꓔꓬ ꓡꓯ ꓞꓳ ꓙꓳ ꓢꓲ ꓠꓬꓲ ꓬꓲ ꓫꓵꓼ ꓒꓬꓱꓼ ꓡ ꓝꓲ꓾ ꓕꓲ ꓠꓬꓲ ꓕꓲ ꓠꓬꓲ ꓓꓵꓽ ꓙˍ ꓟ ꓗꓪ ꓬꓲ ꓫꓵꓼ ꓑꓶꓸ ꓡꓰ ꓝꓲ꓾ ꓞꓳ ꓙꓳˍ ꓟ ꓗꓪ ꓬꓲ ꓫꓵꓼ ꓑꓶꓸ ꓡꓰ ꓝꓲ꓾ ꓙꓲ-ꓢꓴ ꓬꓲ ꓒꓬꓱꓽ ꓶꓻ ꓡꓰ ꓝꓲ꓾ ꓪꓴ-ꓢ ꓬꓲ ꓒꓬꓱꓽ ꓶꓻ ꓡꓰ ꓝꓲ꓿ ꓖꓳ ꓡꓱ ꓠꓬ ꓪꓴ-ꓢ ꓗꓪ ꓐꓰ ꓡꓻˍ ꓟ ꓡꓳ ꓒꓱ꓾ ꓪꓴ-ꓢ ꓗꓪ ꓐꓰ ꓡꓻˍ ꓟ ꓟꓴꓽ ꓗꓪ꓾ ꓪꓴ-ꓢ ꓗꓪ ꓐꓰ ꓡꓻˍ ꓟ ꓟꓴꓽ ꓗꓪ ꓬꓲ ꓫꓵꓼ꓾ ꓟꓲ ꓠꓯ ꓬꓲ ꓫꓵꓼ꓾ ꓡꓳ ꓒꓱ ꓬꓲ ꓫꓵꓼ꓾ ꓔꓬ ꓖꓴ ꓬꓲ ꓫꓵꓼ꓾ ꓦꓲ ꓬꓲ ꓫꓵꓼ꓾ ꓖꓳ ꓟ ꓗꓪ ꓡ ꓞꓳ ꓬꓲ ꓫꓵꓼ ꓣꓱꓽ ꓢꓲ ꓠꓬꓲ ꓮ ꓕꓯˍ ꓟꓲ ꓬꓲ ꓫꓵꓼ ꓖꓳ ꓡꓱ ꓔꓬ ꓟꓶˍ ꓥꓳ ꓐꓰ ꓢꓯꓼ ꓖꓶ ꓠꓲꓹ ꓫꓵˍ ꓟ ꓕꓱ ꓗꓪ ꓛꓲˍ ꓡꓰ ꓥꓳ꓿ ꓪꓴ-ꓢ ꓔꓯ ꓫꓸ ꓟꓳ꓿